ꓮꓽ ꓙꓵ ꓢꓴ ꓧꓪ ꓧꓪ ꓠꓬꓲ ꓟꓲ ꓣꓳ ꓕꓱ ꓕꓲ ꓙꓵꓹ ꓗꓪ ꓣꓳ ꓝꓮꓲ ꓕꓲ ꓧꓪ ꓪꓴ-ꓢ ꓐꓯ ꓘꓶ ꓙꓻ ꓡꓯꓽ ꓘꓳ ꓪ ꓠꓬꓽ ꓘꓶ ꓗꓹ ꓛꓲˍ ꓡꓳ ꓥ꓿ ꓖꓳ ꓡꓱ ꓠꓬꓲ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓠꓬ ꓕꓲ ꓪꓺꓼ ꓜꓲꓼ ꓡꓯꓽ ꓘꓳˍ ꓟ ꓬꓲ ꓙꓲ ꓖꓴ ꓐꓯ ꓢꓲ ꓙꓻ ꓡꓯꓽ ꓘꓳ ꓠꓲꓹ ꓫꓵˍ ꓡꓳ ꓥ꓿ ꓕꓲ ꓪꓺꓼ ꓐꓯ ꓕꓯ ꓮꓸ ꓫꓵ ꓖꓴ ꓗꓹ ꓛꓲ ꓓꓴ ꓙꓳˍ꓿ ꓕꓲ ꓠꓲꓹ ꓕꓲ ꓪꓺꓼ ꓬꓰˍ ꓕꓯ ꓠꓬ ꓟꓬꓱꓽ ꓓꓽ ꓟ ꓕꓲ ꓟ ꓒꓴ ꓗꓷ ꓕꓯ ꓮꓸ ꓕꓽ ꓢꓷꓸ ꓔ ꓕꓽ ꓡꓰ ꓟꓬꓱꓽ ꓑꓶꓸ ꓟ ꓕꓲ ꓐꓶꓽ ꓛꓲ ꓖꓴ ꓡꓰˍ ꓥ ꓕꓲ ꓐꓯ ꓚꓰꓼ ꓥ꓿ ꓖꓳ ꓡꓱ ꓠꓬꓲ ꓕꓲ ꓪꓺꓼ ꓜꓲꓼ ꓡꓯꓽ ꓘꓳ ꓢꓲ ꓠꓲꓹ ꓔꓱꓹ ꓠꓲꓹ ꓓꓰˍ ꓟ ꓠꓲꓹ ꓟ ꓗꓪ ꓐꓰ ꓜꓲꓼ ꓡꓯꓽ ꓘꓳˍ ꓟ ꓠꓬ ꓘꓶꓻ ꓜꓳꓽˍ ꓟ ꓥꓳ ꓥ꓿ ꓖꓳ ꓡꓱ ꓠꓬꓲ ꓣꓳ ꓟꓸ ꓟꓲ ꓬꓲ ꓪꓴꓸ ꓕꓲ ꓝꓲꓸ ꓵ ꓠꓹ ꓟ ꓐꓱ ꓶ ꓦꓲ-ꓐꓬꓱ-ꓕꓳ 10 ꓕꓱ 25 ꓝꓲ ꓗꓪ ꓡꓳꓸ ꓠꓬꓲ ꓡꓯ ꓥ꓿ ꓦꓲ-ꓐꓬꓱ-ꓕꓳ 10 ꓕꓱ 25 ꓝꓲ ꓗꓸ ꓠꓯꓸ ꓢꓲ ꓗꓪ ꓣꓳ ꓠꓬ ꓠꓱꓸ ꓐꓯꓼ ꓢꓴ ꓕꓲ ꓐꓱˍ ꓡꓰ ꓐꓰ ꓜꓲꓼ ꓡꓯꓽ ꓘꓳˍ ꓟ ꓕꓽ ꓠꓽ ꓗꓷ ꓡꓯ꓿ ꓢꓲ ꓒꓽ ꓦꓬꓼ ꓠꓬꓲ ꓓꓽ ꓟ ꓖꓳ ꓟ ꓠꓶꓽ ꓡ ꓟ ꓔꓯ ꓠꓴ ꓪꓽ ꓢꓷꓸˍ ꓠꓬꓲ ꓟꓬꓽ ꓠꓬꓲ ꓬꓲ ꓖꓳ ꓡꓱ ꓢꓯꓼ ꓖꓶ ꓡꓯꓽ ꓘꓳ꓿ ꓖꓳ ꓡꓱ ꓕꓲ ꓠꓲꓹ ꓕꓲ ꓪꓺꓼ ꓜꓲꓼ ꓡꓯꓽ ꓘꓳˍ ꓟ ꓬꓲ ꓙꓲ ꓖꓴ ꓬꓲ ꓪꓴꓸ ꓕꓲ ꓘꓶꓽ ꓠꓬ ꓢꓯꓼ ꓖꓶ ꓡꓯꓽ ꓘꓳˍ ꓟ ꓕꓲ ꓟ ꓥꓳ ꓥ꓿ ꓞꓳ ꓤ ꓪꓽ ꓤ ꓐꓯˍ ꓟ ꓠꓬ ꓮꓽ ꓙꓵ ꓡꓱꓸꓼ ꓳ' ꓟꓶ ꓖ ꓖ ꓡꓰ ꓕꓲ ꓣꓳ ꓡꓰ ꓕꓲ ꓣꓳ ꓕꓲ ꓫꓵꓽ ꓔꓳ ꓫꓵꓽ ꓟꓽ ꓥ ꓥ꓿ ꓕꓲ ꓣꓳ ꓕꓲ ꓧꓪꓹ ꓢꓯꓼ ꓐꓽ ꓕꓲ ꓧꓳꓹ ꓕꓲ ꓧꓪꓹ ꓢꓯꓼ ꓙꓳ꓿ ꓕꓲ ꓣꓳ ꓟ ꓠꓻ ꓔꓱꓹ ꓕꓲ ꓣꓳ ꓟ ꓗꓹ ꓛꓲ ꓔꓬ ꓕꓲ ꓡꓰ ꓠꓯꓼ ꓔ ꓟꓽ ꓚꓰꓼ꓿ ꓟꓲ ꓠꓯ ꓡ ꓞꓳ ꓠꓬ ꓞꓳ ꓐꓳ ꓞꓳ ꓫꓸ ꓮꓽ ꓟ ꓥ ꓟꓲ ꓮꓽ ꓟ ꓢꓯꓼ ꓐꓽ ꓝꓲꓸ ꓟ ꓕꓱ ꓡꓱ ꓙꓳ ꓚꓰꓼ ꓥ ꓥ꓿ ꓖꓳ ꓟ ꓡꓰ ꓐꓰ ꓠꓬꓲꓸ ꓟꓲ ꓣꓳ ꓘꓴ ꓜꓲ ꓞꓳ ꓠꓯꓸꓼ ꓗꓪˍ ꓟꓲ ꓕꓲ ꓠꓲꓹ ꓕꓲ ꓪꓺꓼ ꓟ ꓕꓱ ꓟ ꓢꓯꓼ ꓖꓶ ꓡꓯꓽ ꓘꓳˍ ꓟ ꓘꓶꓸ ꓣꓳ ꓬꓯꓼ ꓥ꓿ ꓘꓴ ꓜꓲ ꓞꓳ ꓥ ꓟꓲ ꓕꓱ ꓡꓱ ꓥꓳ꓿ ꓕꓲ ꓣꓳ ꓟ ꓢꓯꓼ ꓙꓳˍ ꓕꓯ ꓕꓲ ꓣꓳ ꓟ ꓠꓲꓹ ꓟ ꓙꓬ ꓔꓬ꓿ ꓕꓲ ꓣꓳ ꓟ ꓪꓽ ꓘꓴ ꓠꓬ ꓪꓽ ꓜꓽ ꓪꓽ ꓟꓴꓽ ꓪ ꓖꓪ ꓔꓬ ꓕꓲ ꓐꓱ ꓠꓲꓹ ꓟ ꓫꓸ ꓔꓬ꓿ ꓖꓳ ꓡꓱ ꓠꓬꓲ ꓘꓴ ꓜꓲ ꓞꓳ ꓠꓯꓸꓼ ꓗꓪ ꓠꓬ ꓢꓯꓼ ꓖꓶ ꓡꓯꓽ ꓘꓳˍ ꓟ ꓘꓶꓸ ꓣꓳ ꓬꓯꓼ ꓥ ꓥ꓿ ꓮ ꓡꓲ ꓐꓯ ꓠꓬꓲ ꓘꓴ ꓜꓲ ꓞꓳ ꓠꓬ ꓕꓲ ꓡꓰ ꓪꓴ-ꓢ ꓐꓱ ꓶ ꓟꓲꓽ ꓬꓰ ꓠꓹ ꓟ꓿ ꓘꓴ ꓜꓲ ꓞꓳ ꓕꓲ ꓣꓳ ꓡꓰ ꓕꓲ ꓠꓬ ꓪꓴ-ꓢ ꓠꓯꓸꓼ ꓗꓪ ꓕꓲ ꓠꓲꓹ ꓕꓲ ꓪꓺꓼ ꓫꓱꓸ ꓖꓶ ꓠꓹ ꓟ ꓬꓲ ꓐꓯ ꓘꓶꓽ ꓢꓴ ꓠꓹ ꓟ ꓬꓲ ꓐꓲ ꓙꓻ ꓡꓯꓽ ꓘꓳˍ ꓟ ꓬꓲ ꓔꓯ ꓣꓱꓽ ꓙ ꓠꓹ ꓟ ꓕꓲ ꓠꓲꓹ ꓕꓲ ꓪꓺꓼ ꓟ ꓕꓲ ꓟ ꓘꓴ ꓜꓲ ꓞꓳ ꓠꓯꓸꓼ ꓗꓪ ꓮꓽ ꓘꓶꓸ ꓙꓳˍ ꓥ ꓥ꓿ ꓖꓳ ꓟ ꓑꓶꓸ ꓓꓴ ꓕꓲ ꓠꓲꓹ ꓕꓲ ꓪꓺꓼ ꓟ ꓮꓸ ꓫꓵ ꓑꓶꓸ ꓓꓴ ꓥꓪ ꓔꓯ ꓢꓯꓼ ꓖꓶ ꓡꓯꓽ ꓘꓳˍ ꓟ ꓟꓴꓽ ꓢꓴ ꓠꓬ ꓞꓳ ꓡꓯꓸ ꓐꓴ ꓔꓯ ꓢꓯꓼ ꓖꓶ꓾ ꓞꓳ ꓡꓯꓸ ꓐꓴ ꓠꓬ ꓝꓮꓲ ꓕꓲ ꓝꓸ ꓣꓳˍ ꓟ ꓤ ꓠꓱ ꓤ ꓐꓴ ꓔꓯ ꓢꓯꓼ ꓖꓶ꓿ ꓮ ꓡꓲ ꓐꓯ ꓠꓬ ꓘꓴ ꓜꓲ ꓞꓳ ꓠꓯꓸꓼ ꓗꓪ ꓕꓱ ꓡꓱ ꓢꓯꓼ ꓖꓶˍ ꓟ ꓘꓶꓸ ꓣꓱꓽ ꓬꓯꓼ ꓥ꓿ ꓕꓱ ꓗꓪ ꓐꓯ ꓕꓯ ꓠꓬ ꓮꓸ ꓫꓵ ꓑꓶꓸ ꓓꓴ ꓣꓳ ꓕꓱ ꓡꓱ ꓢꓯꓼ ꓖꓶ ꓡꓯꓽ ꓘꓳ ꓠ ꓗꓹ ꓥ ꓐꓯ ꓕꓯ ꓠꓬ ꓢꓲ ꓒꓽ ꓦꓬꓼ ꓠꓬꓲ ꓓꓽ ꓟ ꓖꓳ ꓟ ꓠꓶꓽ ꓡ ꓔꓬ ꓕꓱ ꓡꓱ ꓐꓯˍ꓿ ꓠꓬꓲ ꓟꓲ ꓕꓲ ꓟꓲ ꓠꓯꓹ ꓡꓱꓸꓼ ꓗꓪ ꓡꓳꓸ ꓠꓬꓲ ꓥ ꓟꓲ ꓕꓱ ꓡꓱ ꓥꓳ꓿ ꓮꓽ ꓟ ꓥ ꓟꓲ ꓢꓯꓸ ꓐꓬꓱꓽ ꓗꓪ ꓐꓰ ꓥ ꓟꓲ ꓫꓸ ꓕꓱ ꓘꓶꓽ ꓗꓪ ꓥ ꓟꓲ ꓢꓲ ꓒꓽ ꓬꓲꓼ ꓡ ꓟ ꓗ ꓛꓲ ꓢꓲ ꓡꓲ ꓓꓴ ꓮꓽ ꓟꓬꓹ ꓫꓵ ꓟꓸ ꓟꓲ ꓚ ꓢꓴˍ ꓟꓲ ꓚ ꓔꓬ꓾ ꓢꓯꓼ ꓖꓶ ꓢꓴˍ ꓟꓲ ꓢꓯꓼ ꓖꓶ ꓔꓬ꓾ ꓟꓸ ꓟꓲ ꓝꓲꓸ ꓐꓳ ꓢꓴ ꓥ ꓟꓲ ꓕꓱ ꓡꓱ ꓐꓳ ꓔꓬ꓿ ꓟꓽ ꓟꓶ ꓫꓸ ꓕꓯ ꓡꓳꓽ ꓟꓬꓱꓽ ꓗꓪ ꓟꓵꓽ ꓙꓴꓽ ꓚꓵˍ ꓟ ꓑꓶꓸ ꓓꓴ ꓪꓺ ꓝꓲ ꓢꓴ ꓮꓽ ꓐꓳ ꓠꓬ ꓠꓲꓹ ꓟ ꓧꓪꓸ ꓛꓲꓽ ꓡ ꓢꓲ ꓠꓲ ꓕꓱ ꓡꓱ ꓐꓰ ꓢꓯꓼ ꓖꓶˍ ꓟ ꓟꓲ ꓮ ꓡꓲ ꓗꓪˍ ꓟꓲ ꓕꓱ ꓡꓱ ꓡꓳꓸ ꓟꓳˍ ꓥ꓿ ꓖꓳ ꓟ ꓑꓶꓸ ꓓꓴ ꓣꓳ ꓘꓴ ꓜꓲ ꓞꓳ ꓠꓯꓸꓼ ꓗꓪ ꓕꓲ ꓣꓳ ꓡꓰ ꓕꓲ ꓣꓳ ꓠꓬ ꓮꓽ ꓘꓶꓸ ꓢꓯꓼ ꓖꓶ ꓡꓯꓽ ꓘꓳ ꓠ ꓗꓹ ꓥ꓿ ꓮꓽ ꓧꓪꓹ ꓕꓲ ꓣꓳ ꓠꓲꓹ ꓟ ꓙꓰ ꓡꓰ ꓢꓲ ꓟꓴꓽ ꓗꓪ ꓟꓽ ꓛꓵ ꓐꓯ ꓠꓬ ꓟꓽ ꓜꓳꓽ ꓟ ꓥ꓿ ꓕꓲ ꓣꓳ ꓠꓲꓹ ꓟ ꓙꓰ ꓡꓰ ꓢꓲ ꓠꓲ ꓕꓲ ꓗ ꓗ ꓗꓪ ꓡꓱꓸ ꓙꓰ ꓠꓬ ꓟꓽ ꓜꓳꓽ꓿ ꓖꓳ ꓟ ꓑꓶꓸ ꓓꓴ ꓘꓴ ꓜꓲ ꓞꓳ ꓕꓲ ꓣꓳ ꓡꓰ ꓕꓲ ꓣꓳ ꓠꓬ ꓪꓴ-ꓢ ꓗꓴꓷꓼ ꓗꓪ ꓟꓲꓽ ꓬꓰ ꓠꓹ ꓟ ꓐꓰ ꓪꓴ-ꓢ ꓗꓴꓷꓼ ꓗꓪ ꓙꓰ ꓠꓹ ꓟ ꓮꓽ ꓙꓵ ꓡꓱꓸꓼ ꓕꓲ ꓠꓲꓹ ꓕꓲ ꓪꓽ ꓥꓳ꓿ ꓖꓳ ꓡꓱ ꓠꓬꓲ ꓣꓳ ꓘꓴ ꓜꓲ ꓞꓳ ꓠꓬ ꓢꓲ ꓒꓽ ꓬꓰ-ꓢꓴ ꓬꓲ ꓡꓯꓼ ꓗꓸ ꓥꓳ ꓐꓯꓳ꓿ ꓖꓳ ꓡꓱ ꓠꓬꓲ ꓣꓳ ꓠꓬ ꓢꓲ ꓒꓽ ꓬꓰ-ꓢꓴ ꓠꓯꓸꓼ ꓗꓪ ꓟ ꓡꓯꓼ ꓗꓸ ꓛꓳꓽ ꓒꓯꓹ ꓥ ꓟ ꓑꓶꓸ ꓓꓴ ꓡꓯꓼ ꓗꓸ ꓛꓳꓽ ꓒꓯꓹ ꓢꓯꓼ ꓐꓽˍ ꓕꓯ ꓢꓯꓼ ꓖꓶ ꓡꓯꓽ ꓘꓳ ꓟ ꓮꓽ ꓘꓶꓸ ꓬꓲ ꓙꓲꓽ ꓙꓳˍ꓿ ꓕꓲ ꓐꓱ ꓮ ꓡꓲ ꓓꓵꓽ ꓙ ꓬꓲ ꓔꓯ ꓘꓶꓸ ꓖꓶ ꓕꓲ ꓡꓰˍ ꓥꓳ꓿ ꓥꓪ ꓧꓶꓸ ꓕꓯ ꓮ ꓟꓬ ꓧꓪꓸ ꓘꓶꓸ ꓖꓶ ꓟꓽ ꓠꓽ ꓠꓽ ꓖꓳ ꓡꓱ ꓕꓼ ꓐꓯ ꓐꓯˍ ꓥ꓿ ꓣꓳ ꓬꓰ ꓙꓲꓽ ꓙꓳˍ ꓟ ꓣꓳ ꓬꓰ ꓬꓲ ꓝꓲꓸ ꓗꓪ ꓪꓴ-ꓢ ꓡꓰ ꓬꓲ ꓔꓯ ꓠꓲꓹ ꓟ ꓗ ꓘꓶꓽ ꓒꓴ ꓢꓲ ꓧꓪꓸ ꓛꓲ ꓡ ꓟ ꓟꓲ ꓕꓱ ꓡꓱ ꓙꓳˍ ꓥ꓿ ꓖꓳ ꓟ ꓑꓶꓸ ꓓꓴ ꓬꓲꓼ ꓤ ꓠꓬꓲ ꓤ ꓐꓴ ꓣꓳ ꓗꓳ ꓡꓳ ꓠꓯꓸꓼ ꓗꓪ ꓢꓯꓼ ꓖꓶ ꓡꓯꓽ ꓘꓳˍ ꓟ ꓮꓽ ꓘꓶꓸ ꓣꓱꓽ ꓬꓯꓼ ꓥ꓿ ꓣꓳ ꓗꓳ ꓡꓳ ꓠꓯꓸꓼ ꓗꓪ ꓢꓯꓼ ꓡꓯꓽ ꓘꓶꓽ ꓡꓯꓽ ꓘꓳˍ ꓟ ꓙꓳ ꓢꓲ ꓠꓲ ꓐꓯ ꓔꓳꓹ ꓡꓯꓽ ꓘꓳ ꓠꓬꓲꓸ ꓡꓯꓽ ꓘꓳ ꓕꓱ ꓡꓱ ꓬꓰ ꓗꓹ ꓐꓯ ꓠꓬ ꓮꓽ ꓧꓪꓹ ꓢꓲ ꓒꓽ ꓬꓰ-ꓢꓴ ꓬꓲꓼ ꓡ ꓗꓪ ꓛꓲ ꓥ ꓟꓲ ꓠꓲꓹ ꓜꓳ ꓡꓯꓽ ꓘꓳ ꓗꓹ ꓠꓬ ꓮ ꓡꓲ ꓒꓬꓱꓼ ꓡ ꓥ꓿ ꓗꓷ ꓟ ꓐꓴ ꓓꓴ ꓘꓴ ꓜꓲ ꓞꓳ ꓠꓯꓸꓼ ꓗꓪ ꓠꓬ ꓢꓯꓼ ꓖꓶ ꓡꓯꓽ ꓘꓳˍ ꓟ ꓮꓽ ꓘꓶꓸ ꓣꓱꓽ ꓬꓯꓼ ꓥ꓿ ꓣꓳ ꓠꓯꓸꓼ ꓗꓪ ꓧꓳꓹ ꓡꓯꓽ ꓘꓳˍ ꓟ ꓙꓳ ꓢꓲ ꓢꓯꓼ ꓖꓶ ꓘꓶꓽ ꓠ ꓠꓹ ꓠ ꓕꓲ ꓟ ꓕꓲ ꓚꓱꓹ ꓬꓰ ꓕꓯ ꓠꓯ ꓮ ꓡꓲ ꓥ ꓟꓲ ꓢꓯꓼ ꓖꓶ ꓘꓶꓽ ꓔꓯ ꓠ ꓠꓹ ꓟꓽ ꓠ ꓡꓯ꓿ ꓠꓴ ꓕꓲ ꓚꓱꓹ ꓥꓪ ꓕꓲ ꓚꓱꓹ ꓠꓴ ꓕꓲ ꓫꓵꓽ ꓥꓪ ꓕꓲ ꓫꓵꓽ꓿ ꓖꓳ ꓡꓱ ꓠꓬꓲ ꓘꓴ ꓜꓲ ꓞꓳ ꓠꓯꓸꓼ ꓗꓪ ꓠꓬ ꓮ ꓡꓲ ꓥ ꓟꓲ ꓕꓲ ꓠꓲꓹ ꓕꓲ ꓪꓺꓼ ꓟ ꓙꓳˍ ꓕꓯ ꓠꓬ ꓢꓯꓼ ꓖꓶ ꓘꓶꓽ ꓠ ꓠꓹ ꓠ ꓮ ꓠꓴ ꓕꓲ ꓘꓶꓸ ꓖꓶ ꓡ ꓠꓯ ꓮꓽ ꓘꓶꓸ ꓫꓸ ꓟꓳ ꓐꓯˍ꓿ ꓖꓳ ꓡꓱˍ ꓟꓲ ꓠꓴ ꓡꓰ ꓗ ꓠꓯ ꓔꓶ ꓔꓬ ꓬꓲ ꓡꓰ ꓗ ꓠꓯ ꓔꓶ ꓔꓬ ꓕꓯ ꓣꓳ ꓗꓴ ꓡꓱ ꓠꓯꓸꓼ ꓗꓪ ꓕꓱ ꓡꓱ ꓒꓬꓱꓼ ꓡ ꓟꓽ ꓓ꓿ ꓖꓳ ꓟ ꓑꓶꓸ ꓓꓴ ꓢꓲ ꓒꓽ ꓬꓰ-ꓢꓴ ꓬꓲꓼ ꓡ ꓟ ꓦꓬꓼ ꓠꓬꓲ ꓛꓲ ꓡ ꓟ ꓑꓶꓸ ꓓꓴ ꓣꓳ ꓢꓳ ꓬꓲ ꓠꓬ ꓮꓽ ꓘꓶꓸ ꓢꓯꓼ ꓖꓶ ꓡꓯꓽ ꓘꓳ ꓠ ꓗꓹ ꓥ꓿ ꓣꓳ ꓢꓳ ꓬꓲ ꓠꓬ ꓮꓽ ꓘꓶꓸ ꓠꓲꓹ ꓟ ꓗꓳ ꓖꓶ ꓡꓯꓽ ꓘꓳ ꓟ ꓬꓲ ꓙꓲꓽ ꓙꓳˍ ꓐꓷ ꓥ꓿ ꓠꓬꓲ ꓟꓲ ꓦꓬꓼ ꓠꓬꓲ ꓕꓱ ꓟ ꓔꓯ ꓗꓪ ꓡꓳꓸ ꓠꓬꓲ ꓕꓯ ꓘꓴ ꓜꓲ ꓞꓳ ꓮ ꓡꓲ ꓕꓲ ꓟ ꓠꓯꓸꓼ ꓗꓪˍ ꓟꓲ ꓬꓲ ꓗꓪ ꓗꓪ ꓡꓰˍ ꓟ ꓮꓽ ꓘꓶꓸ ꓓꓳ ꓡ ꓔꓬ꓿ ꓣꓳ ꓘꓴ ꓓꓳ ꓞꓳ ꓗꓪ ꓐꓰ ꓡ ꓞꓳ ꓠꓬꓲ ꓣꓳ ꓟꓸ ꓟꓲ ꓢꓳ ꓝꓲ ꓪ꓿ ꓬꓲ ꓠꓲ ꓙꓳ ꓐꓶꓽ ꓓꓵꓽ ꓔꓯ ꓟꓳꓸ ꓢꓳ ꓗꓴ ꓪ ꓢꓳ ꓝꓲ ꓪ꓿ ꓕꓲ ꓪꓴꓸ ꓠꓲ ꓖꓳ ꓪꓴꓸ ꓗꓪ ꓙꓳ ꓕꓲ ꓟ ꓔꓯ ꓢꓳ ꓝꓲ ꓔꓯ ꓠꓬꓲ ꓣꓳ ꓡ ꓠꓬ ꓪꓽ ꓘꓴ ꓠꓬꓲ ꓟ ꓒꓬꓱꓼ ꓡꓳ꓿ ꓮ ꓡꓲ ꓬꓰ ꓮꓽ ꓓꓲ ꓫꓵ ꓪꓽ ꓡꓰ ꓘꓳ ꓢꓲ ꓬꓰ ꓮꓽ ꓘꓶꓸ ꓠꓽ ꓟꓽ ꓟꓳꓻ ꓥ꓿ ꓢꓯꓼ ꓖꓶ ꓡꓯꓽ ꓘꓳ ꓓꓴ ꓮꓽ ꓘꓶꓸ ꓟꓽ ꓙꓳ꓿ ꓧꓶꓸ ꓕꓯ ꓥꓪ ꓠꓴꓽ ꓔꓬ ꓗꓪ ꓠꓻ ꓢꓰꓽ ꓘꓹ ꓐꓱ ꓕꓲ ꓟ ꓙꓳ꓿ ꓮ ꓡꓲ ꓠꓻ ꓢꓰꓽ ꓘꓹ ꓗꓪ ꓠꓬ ꓗꓪ ꓥꓪ ꓡꓳ ꓔꓬ ꓗꓪ ꓐꓰ ꓪꓽ ꓘꓴ ꓠꓬ ꓶꓻ ꓜꓽ ꓗ ꓠꓽ ꓟ ꓡꓲ ꓘꓹ ꓒ ꓕꓲ ꓪ ꓠꓴ ꓪꓽ ꓛꓲ ꓠꓬꓲ ꓢꓴ ꓙꓳ ꓟ ꓢꓲ ꓠꓽ ꓟ ꓡꓲ ꓘꓹ ꓐꓱ ꓟ ꓮ ꓗꓪ ꓠꓻ ꓢꓰꓽ ꓘꓹ ꓕꓲ ꓟ ꓙꓳ꓿ ꓢ ꓠꓬꓲ ꓛꓳ ꓠꓬꓲ ꓗꓪ ꓘꓴ ꓤ ꓙꓳ ꓙꓰ ꓟꓽ ꓓ ꓟ ꓑꓶꓸ ꓓꓴ ꓖꓳ ꓟ ꓠꓽ ꓗꓪ ꓡꓰ ꓧꓳꓹ ꓫꓵꓽ ꓟꓽ ꓥ ꓥ ꓕꓱ ꓡꓱ ꓗꓹ ꓟ꓿ ꓖꓳ ꓡꓱ ꓟꓲ ꓣꓳ ꓗꓳ ꓡꓳ ꓠꓯꓸꓼ ꓗꓪ ꓢꓯꓼ ꓖꓶ ꓟꓽ ꓠ ꓠꓹ ꓗꓷ ꓡꓰ ꓟ ꓮꓸ ꓫꓵ ꓑꓶꓸ ꓓꓴ ꓠꓴ ꓡꓰ ꓪꓽ ꓘꓴ ꓦꓲ ꓕꓲ ꓟ ꓔꓶ ꓡ ꓥꓪ ꓡꓰ ꓪꓽ ꓘꓴ ꓦꓲ ꓟ ꓔꓶ ꓔꓯ ꓣꓳ ꓗꓳ ꓡꓳ ꓠꓯꓸꓼ ꓗꓪ ꓛꓴꓽ ꓗꓷ ꓡꓰꓳ꓿ ꓪꓽ ꓘꓴ ꓦꓲ ꓕꓲ ꓟ ꓟ ꓬꓲ ꓢꓯꓼ ꓟ ꓓꓳꓽ ꓓꓳ ꓖꓪ ꓩꓴ ꓗꓷ ꓡ ꓪ꓿ ꓗꓳꓸ ꓕꓲ ꓟ ꓟ ꓬꓲ ꓢꓯꓼ ꓟ ꓓꓳꓽ ꓓꓳ ꓕꓲ ꓩꓴ ꓗꓷ ꓡ ꓣꓳ ꓠꓯꓸꓼ ꓗꓪ ꓗꓪ ꓡꓯꓽ ꓘꓳ ꓓꓴ ꓔꓳꓹ ꓡꓯꓽ ꓘꓳ ꓓꓴ ꓕꓱ ꓡꓱ ꓙꓳ ꓡ ꓠꓬ ꓢꓯꓼ ꓖꓶ ꓡꓯꓽ ꓘꓳ ꓗꓪ ꓟꓲ ꓟꓽ ꓠ ꓕꓱ ꓡꓱ ꓗꓷ ꓡꓰ꓿ ꓖꓳ ꓡꓱ ꓠꓬꓲ ꓬꓲꓼ ꓤ ꓠꓬꓲ ꓤ ꓐꓴ ꓢꓲ ꓒꓽ ꓬꓰ-ꓢꓴ ꓬꓲꓼ ꓡ ꓟ ꓦꓬꓼ ꓠꓬꓲ ꓠꓶꓽ ꓡ ꓟ ꓑꓶꓸ ꓓꓴ ꓮ ꓡꓲ ꓥ ꓟꓲ ꓢꓯꓼ ꓖꓶ ꓡꓯꓽ ꓘꓳ ꓕꓱ ꓡꓱ ꓐꓯ꓿ ꓠꓴ ꓒ ꓕꓲ ꓔꓬ ꓟ ꓔꓯ ꓢꓯꓼ ꓖꓶ ꓧꓳ꓿ ꓠꓱꓸ ꓐꓯꓼ ꓠꓱꓸ ꓙꓲ ꓐꓯ ꓠꓯ ꓣꓳ ꓢꓯꓼ ꓖꓶ ꓟꓽ ꓠ ꓥ꓿ ꓖꓳ ꓡꓱ ꓟꓲ ꓣꓳ ꓒ ꓕꓲ ꓔꓬ ꓢꓴ ꓠꓯ ꓢꓯꓼ ꓖꓶ ꓧꓳ ꓕꓱ ꓡꓱ ꓬꓲꓻ ꓙꓲ ꓙꓳ꓿ ꓖꓳ ꓡꓱ ꓠꓬꓲ ꓣꓳ ꓠꓬ ꓕꓲ ꓠꓲꓹ ꓕꓲ ꓪꓺꓼ ꓜꓲꓼ ꓡꓯꓽ ꓘꓳ ꓟ ꓬꓲ ꓙꓲ ꓖꓴ ꓠꓬꓲ ꓢꓯꓼ ꓖꓶ ꓡꓯꓽ ꓘꓳ ꓟ ꓕꓲ ꓟ ꓥꓳ ꓐꓯ ꓟ ꓬꓲ ꓪꓴꓸ ꓕꓲ ꓘꓶꓽ ꓥꓳ꓿ ꓠꓬꓲ ꓘꓶꓻ ꓕꓲ ꓘꓶꓽ ꓗꓪ ꓠꓬ ꓣꓳ ꓕꓲ ꓠꓲꓹ ꓕꓲ ꓪꓺꓼ ꓜꓲꓼ ꓡꓯꓽ ꓘꓳ ꓟ ꓬꓲ ꓙꓲ ꓖꓴ ꓠꓬ ꓮꓸ ꓫꓵ ꓥ ꓐꓯ ꓕꓯ ꓠꓬ ꓕꓲ ꓠꓲꓹ ꓕꓲ ꓪꓺꓼ ꓒꓬꓱꓼ ꓡ ꓠꓹ ꓟ ꓐꓱ ꓶ ꓥꓳ ꓥ꓿ ꓕꓱ ꓟ ꓬꓲ-ꓩꓴ-ꓢꓴ ꓕꓳ ꓶ ꓗꓪ ꓡꓳꓸ ꓠꓬꓲ ꓡꓯ ꓥ꓿ ꓬꓲ-ꓩꓴ-ꓢꓴ ꓕꓳ ꓶ ꓗꓪ ꓮꓽ ꓢꓳ ꓐꓯ ꓗꓪ ꓒ ꓕꓲ ꓠꓬ ꓗꓹ ꓥꓳ꓿ ꓖꓳ ꓡꓱ ꓟꓲ ꓕꓱ ꓟ ꓗꓷ ꓕꓲ ꓟ ꓕꓲ ꓩꓴ ꓔꓲ ꓙꓳ ꓢꓲ ꓐꓷ꓿ ꓬꓲ-ꓩꓴ-ꓢꓴ ꓕꓳ ꓶ 4 ꓕꓱ 1 ꓝꓲꓸ ꓗꓪ ꓐꓰ 3 ꓝꓲꓸ ꓗꓪ ꓥꓪ ꓪꓴꓽ ꓩꓴ ꓡ ꓕꓱ ꓡꓱ ꓐꓯˍ ꓥ꓿ ꓖꓳ ꓡꓱ ꓠꓬꓲ ꓢꓲ ꓒꓽ ꓐꓱ ꓶ ꓐꓱ ꓞꓹ ꓢꓴ ꓥꓪ ꓡꓰ ꓠꓴ ꓪꓽ ꓔꓯ ꓘꓶꓸ ꓖꓶˍ ꓠꓬꓲ ꓠꓴ ꓪꓽ ꓔꓯ ꓘꓴ ꓔ ꓟ ꓗꓪ ꓘꓴ ꓒꓵꓽ ꓒꓵꓽ ꓡꓰ ꓞꓳ ꓙꓳ꓿ ꓕꓱ ꓗꓪ ꓒꓳ-ꓡꓳ ꓥ ꓟꓲ ꓪꓴ-ꓢ ꓡꓰ ꓘꓴ ꓔ ꓟ ꓡ ꓞꓳ ꓫꓱ ꓫꓱ ꓡ ꓞꓳ ꓣꓱꓽ ꓪ ꓝꓲ ꓕꓱ ꓡꓱ ꓐꓯˍ꓿ ꓠꓬꓲ ꓘꓶꓽ ꓗꓪ ꓡꓰ ꓐꓯˍ ꓮꓸ ꓫꓵ ꓗꓪˍ ꓟꓲ ꓙ ꓣꓳꓽˍ ꓟ ꓐꓰ ꓠꓴꓽ ꓠꓲꓹˍ ꓐꓰ ꓠꓲꓹ ꓟ ꓫꓵˍ ꓟ ꓣꓱꓽ ꓪ ꓝꓲ ꓕꓱ ꓡꓱ ꓐꓯˍ꓿ ꓕꓱ ꓗꓪ ꓐꓯ ꓠꓬ ꓙ ꓣꓳꓽˍ ꓟ ꓠꓴꓽ ꓠꓲꓹˍ ꓐꓰ ꓠꓲꓹ ꓟ ꓫꓵˍ ꓟ ꓕꓲ ꓔꓶ ꓠꓬ ꓠꓲꓹ ꓟ ꓟꓽ ꓵ ꓕꓱ ꓡꓱ ꓫꓵꓽ ꓠꓬ ꓙꓳ ꓟꓽ ꓐ ꓡ꓿ ꓮꓸ ꓫꓵ ꓖꓶ ꓠꓴ ꓡꓰ ꓜꓽ ꓘꓹ ꓥꓪ ꓡꓰ ꓜꓽ ꓘꓹ ꓠꓴ ꓡꓰ ꓡꓽ ꓟ ꓥꓪ ꓡꓰ ꓡꓽ ꓟ ꓬꓰ ꓠꓬ ꓒꓬꓱꓼ ꓡ ꓟꓽ ꓓ꓿ ꓖꓳ ꓡꓱ ꓠꓬꓲ ꓣꓳ ꓗꓳ ꓡꓱ ꓠꓯꓸꓼ ꓗꓪ ꓠꓲꓹ ꓟ ꓙ ꓣꓳꓽˍ ꓟ ꓕꓱ ꓡꓱ ꓫꓵꓽ ꓠꓲꓹ ꓟ ꓠꓴꓽˍ ꓟ ꓙ ꓣꓳꓽˍ ꓟ ꓕꓱ ꓟ ꓮꓽ ꓘꓶꓸ ꓣꓱꓽ ꓬꓯꓼ ꓥ꓿ ꓠꓲꓹ ꓟ ꓫꓵˍ ꓟ ꓮꓽ ꓘꓶꓸ ꓣꓱꓽ ꓬꓯꓼ ꓥ꓿ ꓝꓮꓲ ꓠꓬ ꓬꓲ ꓟꓶꓽ ꓗꓪ ꓡꓰ ꓐꓯˍ ꓠꓵꓻ ꓠꓲꓹ ꓗꓪ ꓐꓰ ꓜꓲꓽ ꓡꓯꓽ ꓘꓳ ꓕꓱ ꓡꓱ ꓐꓯˍ꓿ ꓜꓲꓽˍ ꓟ ꓕꓱ ꓟ ꓠꓬ ꓠꓵꓻ ꓠꓲꓹ ꓗꓪ ꓐꓰ ꓟꓽ ꓜꓲꓽ ꓠꓬ ꓬꓲ ꓕꓲ ꓙꓳ ꓡ ꓥꓳ꓿ ꓮ ꓟ ꓕꓲ ꓧꓪꓹ ꓠꓬ ꓠꓴ ꓠꓻ ꓬꓰˍ ꓥꓳ꓿ ꓮ ꓟ ꓬꓲ ꓕꓲ ꓬꓲ ꓠꓬ ꓬꓲ ꓕꓲ ꓫꓬꓹ ꓔ ꓫꓵ꓿ ꓠꓬꓲꓽ ꓧꓪꓹ ꓙꓳ ꓥ꓿ ꓪꓴꓸ ꓟ ꓖꓶ ꓬꓲ ꓕꓲ ꓫꓬꓹ ꓔ ꓫꓵ꓿ ꓖꓳ ꓡꓱ ꓟꓲ ꓪꓴ-ꓢ ꓠꓯꓸꓼ ꓗꓪ ꓔꓬ ꓢꓴ ꓬꓲꓼ ꓤ ꓠꓬꓲ ꓤ ꓐꓴ ꓠꓲꓹ ꓠꓵˍ ꓟ ꓚꓴꓽ ꓒꓯꓹ ꓥ ꓕꓯ ꓠꓬ ꓕꓲ ꓧꓪꓹ ꓖꓶ ꓮ ꓟꓽ ꓛꓲ ꓕꓱ ꓡꓱ ꓓꓵꓽ ꓙꓽ ꓗꓴꓸ ꓢꓴ ꓠꓽ ꓟꓲ ꓠꓯ ꓗꓪ ꓮꓽ ꓘꓶꓸ ꓟꓽ ꓙꓳ꓿ ꓠꓴ ꓖꓶ ꓟꓽ ꓓꓵꓽ ꓙꓽ ꓠꓬꓲ ꓕꓱ ꓡꓱ ꓐꓯ ꓗꓷ ꓫꓵꓽ ꓥ ꓐꓷˍ ꓥꓳ꓿ ꓠꓴ ꓖꓶ ꓟꓽ ꓢꓪꓸ ꓔ ꓕꓱ ꓡꓱ ꓗꓷ ꓡꓰ ꓫꓵꓽ ꓥ ꓐꓷˍ ꓥꓳ꓿ ꓕꓱ ꓡꓱ ꓐꓰ ꓓꓵꓽ ꓙꓽ ꓗꓴꓸ ꓠꓹ ꓟ ꓠꓲꓹ ꓟ ꓠꓬ ꓮ ꓡꓲ ꓥ ꓟꓲ ꓢꓲ ꓒꓽ ꓙ ꓣꓳꓽ ꓘꓶꓸ ꓧꓪ ꓢꓳ ꓠꓽ ꓓ꓿ ꓢꓲ ꓒꓽ ꓬꓰ-ꓢꓴ ꓬꓲ ꓛꓲ ꓕꓳ ꓕꓳ ꓗꓷ ꓟ ꓠꓬ ꓙ ꓣꓳꓽˍ ꓟ ꓛꓲ ꓕꓳ꓾ ꓙ ꓣꓳꓽˍ ꓟ ꓛꓲ ꓕꓳ꓾ ꓠꓵꓻ ꓠꓲꓹ ꓙꓳˍ ꓟ ꓠꓲꓹ ꓟ ꓠꓴꓽˍ ꓟ ꓛꓲ ꓕꓳ꓿ ꓖꓳ ꓡꓱ ꓠꓬꓲ ꓣꓳ ꓪꓴ-ꓢ ꓤ ꓠꓱ ꓐꓴ ꓥ ꓟꓲ ꓕꓱ ꓡꓱ ꓫꓵꓽ ꓛꓲ ꓕꓳ ꓕꓳ ꓪ ꓝꓲ꓿ ꓟꓲ ꓠꓯ ꓠꓽ ꓕꓱ ꓡꓱ ꓫꓵꓽ ꓛꓲ ꓕꓳ ꓟꓽ ꓥ ꓠꓲ꓾ ꓟꓲ ꓠꓯ ꓠꓽ ꓘꓶꓽ ꓘꓹ ꓟ ꓘꓶꓽ ꓘꓹ ꓕꓽ ꓢꓲ ꓠꓲ ꓮ ꓡꓲ ꓐꓯ ꓟꓲ ꓓꓳꓽ ꓙꓳ ꓥ ꓥ꓿ ꓣꓳ ꓮꓽ ꓟꓳ ꓦꓲ ꓕꓽ ꓢꓲ ꓠꓲ ꓮ ꓜꓳꓽ ꓥ꓿ ꓣꓳ ꓘꓶꓽ ꓘꓹ ꓘꓹ ꓬꓲ ꓢꓲ ꓢꓳ ꓣꓳ ꓔꓯ ꓒꓵꓽ ꓡ ꓥ꓿ ꓟꓲ ꓠꓯ ꓠꓽ ꓕꓱ ꓡꓱ ꓐꓯˍ ꓥ꓿ ꓖꓳ ꓡꓱ ꓠꓬꓲ ꓙꓳꓽ ꓠꓬ ꓖꓳ ꓡꓱ ꓟꓽ ꓥ꓿ ꓮꓸ ꓫꓵ ꓗꓪˍ ꓟꓲ ꓢꓲ ꓒꓽ ꓬꓰ-ꓢꓴ ꓬꓲ ꓤ ꓠꓱ ꓥ ꓟ ꓡꓰ ꓐꓰ ꓠꓴꓽˍ ꓟ ꓙ ꓣꓳꓽˍ ꓟ ꓠꓲꓹ ꓟ ꓫꓵˍ ꓟ ꓕꓱ ꓡꓱ ꓙꓳ ꓢꓲ ꓠꓲ ꓠꓵꓻ ꓠꓲꓹ ꓗꓪ ꓐꓰ ꓜꓲꓽ ꓡꓯꓽ ꓘꓳ ꓐꓯˍ꓿ ꓬꓲꓼ ꓤ ꓠꓬꓲ ꓤ ꓐꓴ ꓠꓵꓻ ꓠꓲꓹ ꓗꓪ ꓐꓰˍ ꓡꓰ ꓮꓸ ꓫꓵ ꓥ ꓟꓲ ꓡꓳꓹ ꓬꓰ ꓐ ꓡ ꓥ꓿ ꓖꓳ ꓡꓱ ꓟꓽ ꓥ ꓟ ꓐꓯ ꓠꓬ ꓮꓽ ꓢꓴ ꓐꓯˍ ꓟ ꓡꓰ ꓐꓰ ꓮꓸ ꓙꓵ ꓙꓲˍ ꓟ ꓡꓰ ꓐꓰ ꓮꓸ ꓔꓳꓸ ꓙꓲˍ ꓟ ꓡꓰ ꓐꓰ ꓟꓴꓽ ꓖꓳ ꓑꓱꓹˍ ꓟ ꓡꓰ ꓐꓰ ꓗꓷ ꓡꓰ ꓠꓬꓲ ꓣꓳ ꓗꓳ ꓡꓱ ꓠꓯꓸꓼ ꓗꓪ ꓧꓳꓹ ꓡꓯꓽ ꓘꓳˍ ꓟ ꓗꓷ ꓒꓲꓼ ꓐ ꓡ꓿ ꓖꓳ ꓡꓱ ꓠꓵꓻ ꓠꓲꓹ ꓗꓪ ꓐꓰ ꓜꓲꓽ ꓡꓯꓽ ꓘꓳˍ ꓟ ꓠꓽ ꓮꓽ ꓙꓵ ꓕꓯ ꓢꓲ ꓒꓵꓽˍ ꓟ ꓥꓳ ꓥ꓿ ꓠꓵꓻ ꓠꓲꓹ ꓗꓪ ꓐꓰ ꓜꓲꓽ ꓡꓯꓽ ꓘꓳˍ ꓐꓯ ꓕꓯ ꓠꓬ ꓢꓴ ꓔꓯꓹ ꓕꓯ ꓟꓽ ꓐꓯ ꓣꓳ ꓦꓲ ꓘꓴˍ ꓟꓲ ꓕꓱ ꓡꓱ ꓥꓳ ꓡ ꓟꓽ ꓥ꓿ ꓕꓲ ꓗꓹ ꓧꓪꓸ ꓫꓵꓽˍ ꓟꓲ ꓮ ꓡꓲ ꓟꓸ ꓩꓴ ꓟꓽ ꓓ ꓕꓽ ꓮ ꓕꓲ ꓧꓪꓸ ꓧꓪ ꓟꓴꓽ ꓖꓴ ꓘꓶꓽˍ ꓟ ꓡꓰ ꓗꓷ ꓡꓰ ꓗꓪ ꓥ꓿ ꓖꓳ ꓡꓱ ꓠꓬꓲ ꓠꓵꓻ ꓠꓲꓹ ꓗꓪ ꓐꓰ ꓜꓲꓽ ꓡꓯꓽ ꓘꓳˍ ꓟ ꓠꓬ ꓣꓳ ꓦꓲ ꓘꓴ ꓠꓯꓸꓼ ꓗꓪ ꓟꓲ ꓣꓱꓽ ꓬꓯꓼ꓿ ꓘꓹ ꓘꓴ ꓗꓪ ꓟꓲ ꓪ ꓜꓲ ꓜꓲ ꓤꓯ ꓝꓮꓲ ꓠꓬ ꓮ ꓡꓲ ꓐꓯ ꓣꓳ ꓘꓴ ꓜꓲ ꓞꓳ ꓠꓯꓸꓼ ꓗꓪ ꓟꓲ ꓣꓱꓽ ꓬꓯꓼ꓿ ꓪ ꓜꓲ ꓠꓬ ꓣꓳ ꓗꓴꓷꓼ ꓠꓯꓸꓼ ꓗꓪ ꓣꓱꓽ ꓬꓯꓼ꓿ ꓣꓳ ꓗꓴꓷꓼ ꓠꓯꓸꓼ ꓗꓪ ꓟꓲ ꓕꓱ ꓡꓱ ꓣꓳ ꓘꓹ ꓘꓴ ꓠꓯꓸꓼ ꓗꓪ ꓟꓲ ꓕꓱ ꓡꓱ ꓥꓳ꓿ ꓠꓵꓻ ꓠꓲꓹ ꓕꓱ ꓟ ꓟꓽ ꓙꓳ ꓠꓬ ꓮ ꓡꓲ ꓗꓷ ꓡꓰ꓿ ꓠꓴ ꓔꓯ ꓥꓪ ꓟꓽ ꓗꓪꓽ ꓫꓵꓽꓳ꓿ ꓠꓴ ꓮ ꓡꓲ ꓗꓷ ꓡꓰ ꓗꓷ ꓡꓰ ꓝꓲ꓿ ꓥꓪ ꓢꓷꓸ ꓕꓯ ꓓꓳ꓾ ꓥꓪ ꓗꓴꓸ ꓕꓯ ꓓꓳ꓾ ꓥꓪ ꓟꓲꓽ ꓬꓰ ꓪ ꓕꓯ ꓓꓳ꓿ ꓕꓱ ꓡꓱ ꓫꓵꓽ ꓠꓲꓹ ꓟ ꓠꓬ ꓠꓵꓻ ꓠꓲꓹ ꓟꓽ ꓙꓳ ꓢꓴ ꓫꓸ ꓪ ꓥꓳ꓿ ꓖꓳ ꓡꓱ ꓥ ꓟꓲ ꓣꓳ ꓪꓴ-ꓢ ꓤ ꓠꓱ ꓐꓴ ꓠꓬꓲ ꓠꓵꓻ ꓠꓲꓹ ꓗꓪ ꓐꓰ ꓜꓲꓽ ꓡꓯꓽ ꓘꓳ ꓠ ꓗꓹ ꓟꓽ ꓛꓵ ꓐꓯ ꓓꓴ ꓟ ꓟꓽ ꓥ꓿ ꓕꓱ ꓡꓱ ꓐꓯ ꓧꓳ ꓠ ꓔ꓿ ꓖꓳ ꓟ ꓔꓯ ꓓꓵꓽ ꓙꓽ ꓛꓲ ꓡ ꓕꓽ ꓮ ꓛꓬ ꓦꓬꓼ ꓔꓯ ꓟ ꓠꓽ ꓠꓽ ꓓꓵꓽ ꓙꓽ ꓛꓲ ꓥ꓿ ꓬꓲ ꓟꓷꓽ ꓠꓷꓹ ꓫꓸ ꓕꓱ ꓗꓪ ꓟ ꓠꓽ ꓟꓬ ꓟꓽ ꓞꓲ ꓫꓸ ꓕꓱ ꓗꓪ ꓟ ꓕꓱ ꓟ ꓡꓰ ꓣꓳ ꓡꓰ ꓮꓽ ꓘꓶꓸ ꓢꓳ ꓠ ꓔ ꓪ ꓫꓵꓽ ꓥ ꓐꓷˍ ꓥ꓿ ꓖꓳ ꓡꓱ ꓠꓬꓲ ꓣꓳ ꓠꓯꓸꓼ ꓗꓪ ꓒꓬꓱꓼ ꓡ ꓟ ꓫꓵꓽ ꓪꓴꓻ ꓮꓽ ꓙꓵ ꓠꓬ ꓠꓵꓻ ꓠꓲꓹ ꓗꓪ ꓐꓰ ꓜꓲꓽ ꓡꓯꓽ ꓘꓳ ꓢꓴ ꓠꓬ ꓙ ꓣꓳˍ ꓟ ꓠꓲꓹ ꓟ ꓙꓳ꓾ ꓠꓲꓹ ꓟ ꓠꓴꓽˍ ꓟ ꓠꓲꓹ ꓟ ꓫꓵˍ ꓟ ꓠꓲꓹ ꓟ ꓙꓳˍ ꓐꓷ꓿ ꓢ ꓘꓶꓻ ꓕꓲ ꓘꓶꓽ ꓗꓪ ꓐꓯ ꓕꓯ ꓠꓬꓲ ꓕꓲ ꓗꓪ ꓝꓮꓲ ꓠꓬ ꓧꓳꓹ ꓡꓯꓽ ꓘꓳˍ ꓟ ꓠꓲꓹ ꓟ ꓡꓰ ꓞꓳ ꓞ ꓢꓲ ꓢꓲ ꓫꓬ ꓟ ꓦ ꓖꓶ ꓡ ꓟ ꓢꓲ ꓡꓲ ꓟ ꓠꓯꓸꓼ ꓗꓪ ꓕꓲ ꓠꓲꓹ ꓕꓲ ꓪꓺꓼ ꓬꓰ ꓠꓹ ꓟ ꓠꓲꓹ ꓟ ꓕꓽ ꓒꓲꓼ ꓟꓽ ꓒꓲꓼ ꓬꓰ ꓠꓹ ꓟ ꓢꓯꓼ ꓕꓵꓼ ꓐꓯˍ꓿ ꓳ ꓐꓯ ꓢꓪꓸ ꓕꓯ ꓠꓯ ꓕꓲ ꓠꓲꓹ ꓕꓲ ꓪꓺꓼ ꓟ ꓠꓯ ꓮꓽ ꓕꓳ ꓕꓲ ꓡꓰ ꓑꓶꓸ ꓔꓶ ꓔꓶ ꓠꓬꓲ ꓒꓬꓱꓼ ꓡ ꓫꓵꓽ ꓟꓽ ꓥ ꓐ꓿ ꓥ ꓡꓰ ꓢꓲ ꓕꓲ ꓠꓲꓹ ꓕꓲ ꓪꓺꓼ ꓧꓳꓽ ꓠ ꓔ ꓐꓷ ꓟ ꓠꓲꓹ ꓟ ꓖꓶ ꓙꓽ ꓖꓶ ꓠ ꓔ ꓐꓷ ꓕꓰ ꓟꓽ ꓥ꓿ ꓠꓲꓹ ꓟ ꓖꓶ ꓙꓽ ꓖꓶ ꓠ ꓔ ꓐꓷ꓾ ꓣꓳ ꓠꓲꓹ ꓟ ꓟꓲ ꓓꓵꓽ ꓙꓽ ꓞꓷꓹ ꓠ ꓔ ꓐꓷ꓿ ꓖꓳ ꓡꓱ ꓟꓽ ꓥ ꓐꓯ ꓠꓬ ꓡꓰ ꓣꓳ ꓠꓯꓸꓼ ꓗꓪ ꓕꓲ ꓠꓲꓹ ꓕꓲ ꓪꓺꓼ ꓟ ꓒꓬꓱꓼ ꓡ ꓟꓽ ꓓ꓿ ꓖꓳ ꓢꓲ ꓣꓳ ꓕꓱ ꓡꓱ ꓕꓲ ꓠꓲꓹ ꓕꓲ ꓪꓺꓼ ꓟ ꓒꓬꓱꓼ ꓡ ꓓꓻ ꓟ ꓬꓲ ꓚꓰ ꓠꓬ ꓮ ꓡꓲ ꓗꓪ ꓐꓰ ꓥ꓿ ꓣꓳ ꓔꓯ ꓪꓴ-ꓢ ꓬꓲ ꓦ ꓡꓰ ꓧꓳꓽˍ ꓟ ꓑꓶꓸ ꓓꓴ ꓮꓽ ꓓꓵ ꓒꓬꓱꓼ ꓡ ꓓꓻ ꓡꓳ ꓐꓯˍ꓿ ꓪꓴ-ꓢ ꓦ ꓠꓬ ꓠꓵꓻ ꓠꓲꓹ ꓙꓳˍ ꓟ ꓪꓴ-ꓢ ꓤ ꓣꓳ ꓔꓯ ꓮ ꓟꓬ ꓟꓽ ꓞꓲ ꓬꓲꓻ ꓙ ꓐ ꓡ ꓟ ꓙꓽ ꓗꓴ ꓠꓲꓹ ꓢꓷꓸ ꓠꓲꓹ ꓖꓶˍ ꓟ ꓣꓳ ꓔꓯ ꓪꓽ ꓘꓴˍ ꓟ ꓗꓪ ꓮ ꓡꓲ ꓘꓴ ꓠꓹ ꓟ ꓟꓸ ꓖꓶ ꓢꓴ ꓣꓳ ꓔꓯ ꓠꓻ ꓪꓴꓽ ꓠꓻ ꓐꓶ ꓠꓬꓲ ꓣꓳ ꓔꓯ ꓬꓲꓻ ꓙ ꓢꓴ ꓥꓳ꓿ ꓖꓳ ꓡꓱ ꓠꓬꓲ ꓪꓴ-ꓢ ꓦ ꓕꓱ ꓟ ꓣꓳ ꓠꓯꓸꓼ ꓗꓪ ꓙꓳˍ ꓠꓬ ꓮ ꓡꓲ ꓥ ꓟꓲ ꓪꓴ-ꓢ ꓗꓪ ꓐꓰ ꓡ ꓟ ꓠꓵꓻ ꓠꓲꓹ ꓚꓰ ꓔꓯ ꓣꓳ ꓘꓳ ꓣꓴ ꓟꓶ ꓡ ꓢꓲ ꓣꓳ ꓠꓬ ꓬꓲ ꓘꓴꓽ ꓗꓪ ꓙꓳˍ ꓟꓲ ꓬꓲ ꓐꓽ ꓗꓪ ꓓꓳ ꓬꓰˍ ꓟꓲ ꓪꓴ-ꓢ ꓠꓵꓻ ꓠꓲꓹ ꓣꓳ ꓠꓯꓸꓼ ꓗꓪ ꓙꓳˍ ꓠꓬ ꓡꓳꓸ ꓐꓲ ꓓꓴ ꓥꓳ ꓗꓹ ꓛꓲ ꓓꓴ ꓥꓳ ꓥ꓿ ꓖꓳ ꓡꓱ ꓠꓬꓲ ꓢꓲꓽ ꓫꓬ ꓟ ꓦ ꓗꓪ ꓐꓰ ꓢꓲˍ ꓡꓰ ꓧꓳꓹ ꓡꓯꓽ ꓘꓳ ꓟ ꓟꓲꓽ ꓬꓰ ꓐ ꓡ ꓥ ꓕꓱ ꓡꓱ ꓐꓯˍ꓿ ꓠꓬꓲꓸ ꓟꓲ ꓟꓲ ꓠꓯ ꓡ ꓞꓳ ꓐꓴ ꓧꓳꓽˍ ꓟ ꓮꓽ ꓘꓶꓸ ꓢꓴ ꓟꓽ ꓟꓶ ꓥ꓿ ꓗꓳꓹ ꓡꓯꓽ ꓘꓳ ꓗꓹ ꓕꓲ ꓧꓪꓹ ꓗꓳꓹ ꓡꓰ ꓟꓽ ꓠꓽ꓾ ꓠꓬꓲꓽ ꓧꓪꓹ ꓗꓳꓹ ꓡꓰ ꓟꓽ ꓠꓽ꓾ ꓗꓳꓹ ꓡꓯꓽ ꓘꓳˍ ꓟ ꓡꓰ ꓗꓷ ꓡꓰ ꓠꓬꓲ ꓧꓳꓹ ꓡꓯꓽ ꓘꓳˍ ꓟ ꓬꓰ ꓟꓽ ꓠ꓿ ꓖꓳ ꓡꓱ ꓠꓬꓲ ꓣꓳ ꓠꓯꓸꓼ ꓗꓪ ꓧꓳꓹ ꓡꓯꓽ ꓘꓳˍ ꓟ ꓠꓲꓹ ꓟ ꓙꓳ ꓢꓲ ꓠꓬꓲ ꓪꓴ-ꓢ ꓬꓲ ꓦ ꓡꓰ ꓧꓳꓽ ꓙꓰ ꓔꓬ ꓟ ꓡ ꓞꓳ ꓥꓳ꓿ ꓖꓳ ꓡꓱ ꓠꓬꓲ ꓠꓬꓲꓸ ꓟꓲ ꓣꓳ ꓠꓯꓸꓼ ꓗꓪ ꓧꓳꓹ ꓡꓯꓽ ꓘꓳˍ ꓟ ꓠꓲꓹ ꓟ ꓙꓳˍ ꓣꓳ ꓠꓯꓸꓼ ꓗꓪ ꓡꓰ ꓗꓹ꓾ ꓣꓳ ꓚꓳ ꓡꓳ ꓡꓳ ꓗꓪ ꓡꓰ ꓗꓹ꓾ ꓣꓳ ꓘꓹ ꓘꓴꓽ ꓗꓪ ꓡꓰ ꓗꓹ꓾ ꓣꓳ ꓗꓴꓷꓼ ꓗꓪ ꓡꓰ ꓗꓹ꓿ ꓪꓴ-ꓢ ꓦ ꓗꓪ ꓐꓰ ꓧꓳꓽˍ ꓟ ꓡ ꓞꓳ ꓥ ꓕ ꓑꓳꓸ ꓠꓬ ꓮ ꓡꓲ ꓥ ꓟꓲ ꓧꓳꓹ ꓡꓯꓽ ꓘꓳˍ ꓟ ꓠꓲꓹ ꓟ ꓙꓳˍ ꓐꓷ ꓐꓯˍ ꓟ ꓔꓯ ꓕꓱ ꓡꓱ ꓡꓳꓸ ꓟꓳ ꓓꓻˍ ꓡꓳ ꓥ꓿ ꓝꓲ ꓓꓴ ꓕꓳ ꓶ ꓠꓬꓲꓽ ꓕꓱ ꓗꓪ ꓣꓳꓽ ꓡꓳꓸ ꓠꓬꓲ ꓕꓯ ꓮꓽ ꓠꓱ ꓗꓪ ꓟ ꓬꓲ ꓪꓴꓸ ꓘꓳ ꓜꓲ ꓞꓳ ꓐꓴ ꓬꓲ ꓪꓽ ꓗꓪ ꓐꓰ ꓣꓳꓽ ꓐꓱ ꓶ ꓮ ꓟꓬ ꓟꓽ ꓞꓲ ꓔꓯ ꓢꓳ ꓓꓴ ꓟꓸ ꓟꓲ ꓖꓳ ꓗꓪ ꓐꓳ ꓔ ꓥ ꓥ꓿ ꓬꓲ ꓪꓴꓸ ꓟ ꓘꓳ ꓜꓲ ꓞꓳ ꓐꓴ ꓠꓬ ꓣꓳꓽ ꓐꓱ ꓶ ꓡꓯ ꓗꓳ ꓑꓲꓸ ꓫꓱ ꓫꓱ ꓥꓳ ꓥ꓿ ꓔꓳꓹ ꓬꓰ ꓔꓯ ꓢꓳ ꓓꓴ ꓬꓲ ꓪꓽ ꓡꓰ ꓫꓵꓽ ꓠꓲꓹ ꓟ ꓙꓳˍ ꓥ ꓐꓯ ꓕꓯ ꓠꓬ ꓝꓲ ꓓꓴ ꓕꓳ ꓶ ꓠꓬꓲꓽ ꓕꓱ 41 ꓝꓲꓸ ꓗꓪ ꓐꓰ ꓲ ꓙꓳ ꓕꓱ ꓡꓱ ꓐꓯꓳ꓿ ꓖꓳ ꓕꓯ ꓬꓲ ꓐꓯ ꓘꓶꓽ ꓔꓯ ꓘꓳ ꓣꓴ ꓢꓴ ꓔꓯ ꓠꓬ ꓖꓳ ꓓꓱ ꓔꓲꓹ ꓖꓶ ꓢꓲ ꓖꓳ ꓕꓲ ꓠꓬꓲ ꓗꓪ ꓙꓲ-ꓢꓴ ꓐꓴ ꓬꓲ ꓐꓶꓹ 3000 ꓣꓳ ꓙꓳ ꓡ ꓡꓳ꓿ ꓬꓲ ꓪꓽ ꓠꓬ ꓝꓲ ꓓꓴ ꓐꓴ ꓡꓰ ꓟꓸ ꓖꓶˍ ꓟ ꓕꓲ ꓠꓲꓹ ꓕꓲ ꓪꓺꓼ ꓬꓰˍ ꓟ ꓑ ꓑ ꓦꓶꓽˍ ꓟ ꓐꓰ ꓪꓽ ꓘꓴˍ ꓟ ꓗꓪ ꓬꓲ ꓑꓶꓸ ꓟꓽ ꓞꓷꓹ ꓕꓶꓻ ꓕꓶˍ ꓡꓰ ꓬꓰˍ ꓡꓳ꓿ ꓬꓲ ꓤ ꓠꓬꓲ ꓤ ꓐꓴ ꓕꓱ ꓗꓪ ꓡꓳꓸ ꓠꓬꓲ ꓔꓯ ꓬꓲ ꓪꓴꓸ ꓟ ꓘꓴ ꓜꓲ ꓞꓳ ꓐꓴ ꓬꓰ ꓗꓷ ꓟ ꓣꓳ ꓠꓯꓸꓼ ꓗꓪ ꓟꓲ ꓕꓱ ꓟ ꓟꓽ ꓒꓲꓼ ꓠꓹ ꓟ ꓐꓱ ꓮꓽ ꓘꓶꓸ ꓬꓰ ꓠꓹ ꓔ꓿ ꓠꓱꓸ ꓐꓯꓼ ꓠꓱꓸ ꓙꓲ ꓣꓳ ꓢꓴ ꓟꓽ ꓗꓳꓹ ꓗꓷ ꓬꓲ ꓪꓴꓸ ꓘꓴ ꓜꓲ ꓞꓳ ꓠꓯꓸꓼ ꓗꓪ ꓬꓲ ꓪꓽ ꓬꓰ ꓗꓷ ꓟ ꓬꓲ ꓪꓽ ꓢꓯꓼ ꓕꓵꓼ ꓗꓷ ꓟ ꓬꓲ ꓪꓽ ꓠꓲꓹ ꓡꓱ ꓗꓷ ꓟ ꓕꓱ ꓟ ꓠꓬꓲ ꓣꓳ ꓐꓱ ꓶ ꓔꓯ ꓢꓳ ꓓꓳ ꓠꓬꓲꓸ ꓟꓲ ꓗꓪ ꓛꓲ ꓬꓲ ꓪꓴꓸ ꓟ ꓘꓴ ꓜꓲ ꓞꓳ ꓐꓴ ꓬꓲ ꓪꓽ ꓙꓲˍ ꓟ ꓬꓲ ꓫꓵꓸ ꓫꓵꓸ ꓗꓷ ꓔ ꓟ ꓐꓴ ꓓꓴ ꓠꓬꓲꓸ ꓟꓲ ꓣꓳ ꓜꓲ ꓗꓪ ꓛꓲ ꓥ ꓟꓲ ꓬꓲ ꓪꓽ ꓗꓪ ꓐꓰ ꓡꓻ ꓟ ꓔꓯ ꓢꓳ ꓓꓳ ꓣꓳ ꓠꓬ ꓟꓸ ꓟꓲ ꓟꓸ ꓖꓶ ꓛꓳˍ ꓟꓲ ꓛꓳ ꓵˍ ꓟꓲ ꓵ ꓬꓲ ꓪꓴꓸ ꓟ ꓠꓽ ꓮ ꓟꓬ ꓟꓽ ꓞꓲ ꓬꓲ ꓪꓽ ꓬꓰ ꓓꓳ ꓡꓰˍ ꓟ ꓑꓶꓸ ꓓꓴ ꓥꓳ ꓥ꓿ ꓬꓲ ꓪꓽ ꓠꓯꓸꓼ ꓗꓪ ꓗꓳ ꓓꓵꓽ ꓔꓲꓹ ꓟ ꓕꓲ ꓗꓳ ꓓꓵꓽ ꓔꓲꓹ ꓟ ꓗꓪ ꓠꓬꓲ ꓗꓪ ꓠꓬ ꓡꓰ ꓕꓲ ꓟꓬ ꓢ ꓔꓴ ꓣꓱ ꓕꓲ ꓐꓶ ꓥ ꓐꓯˍ ꓥ ꓕꓲ ꓠꓴ ꓢꓪꓸ ꓠꓬꓲ ꓟꓽ ꓢ ꓔꓴ ꓣꓱ ꓗꓳ ꓓꓵꓽ ꓔꓲꓹ ꓗꓸ ꓠꓯꓸ ꓬꓲ ꓪꓽ ꓕꓲ ꓧꓪꓹ ꓶꓼ ꓓꓳ ꓫꓱꓹ ꓓꓳ ꓒꓬꓱ ꓙ ꓟ ꓟꓬ ꓥ ꓐꓯ ꓡꓰ ꓐꓯ ꓖꓴ ꓟꓽ ꓓ꓿ ꓖꓳ ꓡꓱ ꓠꓬꓲ ꓖꓳ ꓓꓵꓽ ꓔꓲꓹ ꓟ ꓥ ꓟꓲ ꓣꓳ ꓪꓴ-ꓢ ꓤ ꓠꓱ ꓐꓴ ꓮ ꓡꓲ ꓐꓯ ꓫꓬꓹ ꓦꓵ ꓟ ꓠꓯꓸꓼ ꓗꓪ ꓪꓴꓸ ꓔꓴ ꓟ ꓛꓲ ꓕꓳ ꓕꓳ ꓥ ꓤ ꓖꓳ ꓗꓪ ꓐꓰ ꓠꓽ ꓓꓳ ꓟꓲ ꓟꓽ ꓥ꓿ ꓖꓳ ꓓꓵꓽ ꓔꓲꓹ ꓗꓸ ꓠꓯꓸ ꓡꓯꓼ ꓫꓵ ꓒꓬꓱ ꓙꓰ ꓠꓹ ꓟ ꓝꓸ ꓙꓰ ꓠꓹ ꓟ ꓟꓲꓽ ꓐꓬꓱꓼ ꓘꓶ ꓮꓽ ꓘꓶꓸ ꓙꓳˍ ꓢꓰꓽ ꓥ ꓥ꓿ ꓝꓮꓲ ꓠꓬ ꓟꓸ ꓟꓲ ꓢꓪ ꓟ ꓕꓲ ꓟꓸ ꓟꓲ ꓢꓪ ꓟ ꓥ ꓟꓲ ꓣꓳ ꓔꓯ ꓦ ꓗꓪ ꓪꓴꓽ ꓡ ꓓꓴ ꓥꓳ꓿ ꓠꓱꓸ ꓐꓯꓼ ꓠꓱ ꓙꓬ ꓠꓬꓲ ꓢꓷꓸ ꓐꓯ ꓡꓰ ꓟꓸ ꓟꓲ ꓚꓱꓹ ꓟꓽ ꓢꓷꓸ ꓡ ꓣꓳ ꓠꓬ ꓓꓵꓽ ꓙꓽ ꓞꓷꓹ ꓟ ꓖꓳ ꓡꓰ ꓗꓴˍ ꓠꓲ ꓥ꓿ ꓕꓲ ꓗꓪ ꓣꓳ ꓠꓲ ꓜꓳꓽ ꓪꓯꓼ ꓔ ꓖꓶ ꓟꓸ ꓟꓲ ꓗꓪ ꓟꓽ ꓧꓪ ꓟꓸ ꓟꓲ ꓗꓷ ꓡꓰ ꓗꓷ ꓡꓰ ꓠꓬꓲ ꓟꓸ ꓟꓲ ꓘꓳ ꓗꓪ ꓡꓰ ꓐꓯˍ ꓐꓯˍ ꓟ ꓟꓸ ꓟꓲ ꓘꓳ ꓗꓪ ꓓꓵꓽ ꓙꓽ ꓞꓷꓹ ꓟ ꓬꓲ ꓠꓬ ꓣꓳ ꓗꓳ ꓡꓳ ꓠꓯꓸꓼ ꓗꓪ ꓫꓵꓽ ꓪ ꓮꓽ ꓘꓶꓸ ꓟꓽ ꓓꓳ ꓡ ꓡꓯ꓿ ꓖꓳ ꓡꓱ ꓟꓲ ꓠꓴ ꓠꓲ ꓐꓯˍ ꓟ ꓢꓲ ꓜꓳꓽ ꓥꓪ ꓠꓲ ꓐꓯˍ ꓟ ꓢꓲ ꓜꓳꓽ ꓔꓯ ꓬꓲ ꓒꓶꓻ ꓘꓶꓽ ꓕꓱ ꓟ ꓬꓲ ꓚꓵ ꓟ ꓣꓳ ꓘꓳ ꓟꓽ ꓟꓳ꓿ ꓖꓳ ꓡꓱ ꓟꓲ ꓟꓸ ꓟꓲ ꓘꓴꓽ ꓗꓪ ꓡꓰ ꓐꓯˍ ꓐꓯˍ ꓟ ꓔꓯ ꓣꓳ ꓵ ꓢꓲ ꓕꓱ ꓡꓱ ꓞꓳꓹ ꓕꓯ ꓠꓬꓲ ꓣꓳ ꓐꓱ ꓓꓴꓽ ꓙꓽ ꓞꓷꓹ ꓗꓪ ꓥ ꓟꓲ ꓞꓳ ꓡꓰ ꓓꓴˍ ꓟꓲ ꓟꓽ ꓙꓳ ꓥ꓿ ꓮꓸ ꓫꓵ ꓑꓶꓸ ꓓꓴ ꓟꓸ ꓟꓲ ꓕꓱ ꓟ ꓣꓳ ꓢꓴ ꓪ ꓣꓳ ꓠꓯꓸꓼ ꓗꓪ ꓦ ꓗꓪ ꓢꓷꓸ ꓡ ꓠꓹ ꓟ ꓦ ꓗꓪ ꓬꓲ ꓢꓶꓽ ꓓꓱꓼ ꓓꓳ ꓡ ꓠꓹ ꓟ ꓐꓱ ꓠꓬ ꓪꓴ-ꓢ ꓐꓯ ꓘꓶꓽ ꓕꓱ ꓟ ꓥꓳ ꓥ꓿ ꓟꓴꓽ ꓗꓪ ꓕꓳ ꓶ 119 ꓕꓱ 11 ꓝꓲ ꓗꓪ ꓡꓰ ꓐꓯˍ ꓟꓴꓽ ꓗꓪ ꓕꓳ ꓶ 119 ꓕꓱ꓾ ꓟꓴꓽ ꓗꓪ ꓕꓳ ꓶ 119 ꓕꓱ 11 ꓝꓲ ꓗꓪ ꓠꓴ ꓔꓯ ꓥꓪ ꓟꓽ ꓛꓲ ꓡꓰ ꓠꓹ ꓟ ꓠꓴ ꓐꓯ ꓘꓶꓽ ꓥꓪ ꓠꓲꓹ ꓟ ꓗꓪ ꓫꓬꓼ ꓗꓷ ꓔ ꓡꓳ ꓕꓱ ꓡꓱ ꓐꓯˍ꓿ ꓖꓳ ꓡꓱ ꓠꓬꓲ ꓣꓳ ꓠꓲꓹ ꓟ ꓗꓪ ꓙꓳ ꓠ ꓗꓹ ꓟ ꓠꓬꓲ ꓪꓴ-ꓢ ꓐꓯ ꓘꓶꓽ ꓥ ꓐꓷ꓿ ꓣꓳ ꓠꓲꓹ ꓟ ꓗꓪ ꓪꓴ-ꓢ ꓐꓯ ꓘꓶꓽ ꓙꓳˍ ꓠꓬ ꓜꓳꓽ ꓟꓽ ꓜꓳꓽ ꓟ ꓐꓯ ꓞꓷꓹ ꓬꓲꓼ ꓙ ꓓꓴ ꓠꓬ ꓪꓴ-ꓢ ꓬꓲ ꓐꓯ ꓘꓶꓽ ꓕꓲ ꓟ ꓗꓪ ꓐꓰ ꓥꓳ ꓐꓰ ꓕꓱ ꓡꓱ ꓐꓯ ꓔ ꓥ꓿ 1 ꓒꓲ-ꓕꓱ ꓕꓳ ꓶ 3 ꓕꓱ 15 ꓝꓲ ꓗꓪ ꓠꓬ ꓡꓰ ꓐꓯ ꓐꓯ ꓔꓯ ꓪꓴ-ꓢ ꓐꓯ ꓘꓶꓽ ꓠꓴ ꓕꓲ ꓟ ꓔꓯ ꓢꓷꓸ ꓕꓯ ꓠꓬ ꓢꓴ ꓔꓯ ꓠꓴ ꓟꓸ ꓖꓶ ꓐ ꓡ ꓥ ꓐꓯ ꓫꓵ꓿ ꓠ ꓠꓬꓲ ꓡ ꓢꓴ ꓙꓳ ꓠꓬ ꓠꓴ ꓢꓴ ꓔꓯ ꓐꓯ ꓖꓶ ꓐ ꓡ ꓥ ꓐꓯ꓿ ꓟꓽ ꓢꓷꓸ ꓢꓴ ꓣꓳ ꓔꓯ ꓠ ꓠꓬꓲ ꓡ ꓥꓪ ꓦ ꓡꓱ ꓚꓱꓹ ꓕꓱ ꓟ ꓡꓰ ꓥ꓾ ꓬꓰ-ꓢꓴ ꓟꓸ ꓟꓲ ꓮ ꓡꓲ ꓥ ꓠ ꓠꓬꓲ ꓡ ꓔꓯ ꓣꓳ ꓟꓽ ꓢꓷꓸ ꓔꓯ ꓣꓳ ꓬꓰ ꓟꓽ ꓠꓳ꓿ ꓣꓳ ꓔꓯ ꓟꓽ ꓙꓳ ꓢꓴ ꓔꓯ ꓖꓶ ꓟꓽ ꓠ ꓡꓯ꓿ ꓖꓳ ꓠꓬꓲ ꓟꓲ ꓬꓲꓼ ꓤ ꓠꓬꓲ ꓤ ꓐꓴ ꓠꓬꓲ ꓟꓲ ꓣꓳ ꓡꓰ ꓟꓸ ꓟꓲ ꓝꓲꓸ ꓟꓬ ꓝꓲꓸ ꓞꓲ ꓠꓴ ꓠꓲꓹ ꓟ ꓠꓯꓸꓼ ꓗꓪ ꓙꓳˍ꓿ ꓖꓳ ꓟ ꓡꓰ ꓕꓲ ꓧꓪꓹ ꓣꓳ ꓔꓯ ꓕꓳ ꓘꓳꓽ ꓠ ꓔ ꓢꓴ ꓐꓴ ꓥ꓿ ꓟꓸ ꓟꓲ ꓝꓲꓸ ꓟ ꓔꓯ ꓕꓳ ꓘꓳꓽ ꓕꓲ ꓧꓪꓹ ꓬꓰ ꓠ ꓔ ꓐꓴ ꓔꓯ ꓡꓯꓽ ꓘꓳ ꓓꓴ ꓟ꓿ ꓖꓳ ꓡꓱ ꓣꓳ ꓠꓯꓸꓼ ꓗꓪ ꓟꓸ ꓟꓲ ꓝꓲꓸ ꓟꓬ ꓝꓲꓸ ꓛꓲ ꓙꓳˍ꓿ ꓟꓽ ꓙꓳ ꓔꓯ ꓣꓳ ꓖꓶ ꓟꓽ ꓠ ꓡꓯ꓿ ꓠꓬꓲ ꓞꓲ ꓡꓲ ꓙꓲ ꓣꓱꓽ ꓠꓬꓲ ꓢꓲꓽ ꓫꓬ ꓕꓳ ꓔꓯ ꓟꓽ ꓠ ꓪ ꓫꓵꓽ ꓖꓶ ꓕꓲ ꓧꓪꓹ ꓗꓪ ꓙꓰ ꓠ ꓗꓷ ꓡꓰ ꓟ ꓟꓲ ꓙꓳˍ꓿ ꓖꓳ ꓡꓱ ꓢꓴ ꓠꓬꓲ ꓡ ꓠꓬꓲ ꓟꓸ ꓟꓲ ꓗꓪ ꓕꓱ ꓡꓱ ꓙꓳˍ ꓥ꓾ ꓕꓱ ꓡꓱ ꓐꓯˍ ꓥ ꓣꓳ ꓐꓯ ꓖꓶ ꓐ ꓡꓳ꓿ ꓮꓸ ꓫꓵ ꓐꓴ ꓓꓴ ꓣꓳ ꓠꓯꓸꓼ ꓗꓪ ꓙꓳˍ ꓟ ꓐꓴ ꓓꓴ ꓢꓴ ꓔꓯ ꓖꓶ ꓐ ꓡ ꓥ꓿ ꓖꓳ ꓡꓱ ꓠꓬꓲ ꓟꓸ ꓟꓲ ꓥ ꓟꓲ ꓣꓳ ꓮꓽ ꓘꓶꓸ ꓢꓴˍ ꓟꓲ ꓢꓴ ꓚꓲꓸˍ ꓟꓲ ꓚꓲꓸ ꓔ ꓠ ꓗꓹ ꓐꓷ꓿ ꓝꓮꓲ ꓠꓬꓲ ꓬꓲ ꓪꓽ ꓠꓯꓸꓼ ꓗꓪ ꓕꓲ ꓠꓲꓹ ꓕꓲ ꓪꓺꓼ ꓮꓸ ꓫꓵ ꓒꓬꓱꓼ ꓡ ꓟꓲ ꓖꓪ ꓙꓱ ꓡꓯꓽ ꓘꓳˍ ꓟ ꓬꓰ ꓢꓲ ꓒꓽ ꓘꓶꓻ ꓫꓵꓻ ꓥ ꓟꓲ ꓕꓲ ꓠꓲꓹ ꓕꓲ ꓪꓺꓼ ꓦꓶꓽˍ ꓟ ꓬꓰ꓿ ꓮꓸ ꓫꓵ ꓐꓴ ꓓꓴ ꓢꓲ ꓒꓽ ꓬꓰ-ꓢꓴ ꓣꓳ ꓐꓱ ꓫꓵꓻ ꓙ ꓟ ꓔꓯ ꓟꓽ ꓟꓲ ꓡꓰ ꓓꓴ ꓢꓲ ꓒꓽ ꓘꓶꓻ ꓫꓵꓻ ꓥ ꓟꓲ ꓬꓰˍ ꓡꓳ꓿ ꓝꓮꓲ ꓠꓬꓲ ꓬꓲ ꓪꓽ ꓪꓽ ꓘꓴˍ ꓟ ꓗꓪ ꓮ ꓕꓯꓽ ꓟꓲ ꓢꓯꓼ ꓕꓵꓼˍ ꓡꓳ ꓕꓱ ꓡꓱ ꓐꓯˍ꓿ ꓣꓳ ꓗꓳ ꓡꓳ ꓗꓪ ꓠꓲꓸ ꓐꓯ ꓠꓬ ꓮꓽ ꓘꓶꓸ ꓢꓯꓼ ꓙꓳˍ꓿ ꓕꓲ ꓐꓱ ꓠꓬ ꓒꓴ ꓫꓵ ꓢꓯꓼ ꓙꓳ꓾ ꓕꓲ ꓐꓱ ꓠꓬ ꓖꓳ ꓓꓱ ꓢꓯꓼ ꓙꓳ꓾ ꓕꓲ ꓐꓱ ꓠꓬ ꓮ ꓡꓲ ꓐꓯ ꓬꓲ ꓫꓵꓹ ꓙꓲꓽ ꓡꓳ ꓗꓪ ꓓꓴ ꓗꓪ ꓢꓯꓼ ꓙꓳ꓾ ꓕꓲ ꓐꓱ ꓠꓬ ꓛꓲ ꓐꓴ ꓛꓲ ꓟ ꓗꓪ ꓢꓯꓼ ꓙꓳ꓿ ꓖꓳ ꓡꓱ ꓥ ꓟꓲ ꓣꓳ ꓠꓯꓸꓼ ꓗꓪ ꓪꓽ ꓘꓴˍ ꓟ ꓗꓪ ꓢꓯꓼ ꓐꓽ ꓠꓬ ꓠꓻ ꓐꓽ ꓕꓲ ꓟ ꓗꓸ ꓠꓯꓸ ꓢꓲ ꓗꓷ ꓡꓰ ꓠꓬ ꓟꓽ ꓜꓳꓽ ꓕꓲ꓿ ꓖꓳ ꓡꓱ ꓠꓬꓲ ꓣꓳ ꓠꓯꓸꓼ ꓗꓪ ꓪꓽ ꓘꓴˍ ꓟ ꓕꓱ ꓟ ꓖꓶ ꓟꓽ ꓬꓰ ꓟꓽ ꓓ꓿ ꓪꓽ ꓘꓴˍ ꓟ ꓟꓽ ꓙꓳ ꓟꓽ ꓓ꓿ ꓠꓬꓲꓸ ꓟꓲ ꓘꓴ ꓜꓲ ꓞꓳ ꓮꓽ ꓟꓬꓹ ꓗꓪ ꓡꓳꓸ ꓠꓬꓲ ꓕꓯ ꓘꓴ ꓜꓲ ꓞꓳ ꓕꓲ ꓟꓹ ꓟ ꓗꓪ ꓠꓬꓲ ꓟꓴꓽ ꓖꓪꓽ ꓗꓪ ꓐꓰ ꓫꓱꓸ ꓖꓶ ꓢꓲ ꓪꓴ-ꓢ ꓮ ꓡꓲ ꓐꓯ ꓬꓲ ꓪꓽ ꓦ ꓗꓪ ꓪꓴꓽ ꓡ ꓟ ꓖꓶ ꓙꓳˍ ꓐꓷ꓿ ꓕꓲ ꓙꓵꓹ ꓡꓰ ꓟꓽ ꓥ꓾ ꓠꓬꓲꓽ ꓙꓵꓹ ꓡꓰ ꓟꓽ ꓥ꓾ ꓢ ꓙꓵꓹ ꓗꓪ ꓙꓰ ꓫꓱꓸ ꓖꓶ ꓔꓯ ꓞꓳ ꓤ ꓐꓴ ꓔꓴ ꓠꓬꓲ ꓠꓬꓲ ꓔ ꓠꓬꓲ ꓔꓴ ꓠꓬꓲ ꓠꓬꓲ ꓔ ꓠꓬꓲ ꓫꓱꓸ ꓖꓶ ꓢꓯꓼ ꓗꓪ ꓐꓰ ꓬꓲ ꓪꓽ ꓠꓲꓹ ꓟ ꓔꓯ ꓕꓱ ꓡꓱ ꓢꓯꓼ ꓙꓳ ꓡ ꓝꓲˍ ꓟ ꓟꓲ ꓘꓴ ꓜꓲ ꓞꓳ ꓕꓲ ꓟꓹ ꓟ ꓗꓪ ꓙꓳˍ ꓐꓷ꓿ ꓘꓴ ꓜꓲ ꓞꓳ ꓕꓲ ꓟꓹ ꓟ ꓗꓪ ꓠꓬ ꓘꓴ ꓜꓲ ꓞꓳ ꓖꓳ ꓟꓽ ꓟ ꓠꓬ ꓟꓴꓽ ꓗꓪ ꓖꓪ ꓓ ꓢꓴ ꓟꓽ ꓥ꓾ ꓟꓴꓽ ꓗꓪ ꓖꓪ ꓓ ꓢꓴ ꓟꓲ ꓓꓳꓽ ꓙꓳ ꓢꓴ ꓮꓽ ꓟꓬꓹ ꓬꓲ ꓗꓪ ꓗꓪ ꓘꓴ ꓔ ꓠꓴ ꓡꓰ ꓙꓰ ꓠꓲꓹ ꓫꓵ ꓥꓪ ꓡꓰ ꓙꓰ ꓠꓲꓹ ꓫꓵ ꓮꓸ ꓫꓵ ꓐꓴ ꓓꓴ ꓬꓲ ꓔꓶ ꓙꓳ ꓠꓬ ꓟꓴꓽ ꓗꓪ ꓠ ꓠꓹ ꓪ ꓓꓴ꓿ ꓖꓳ ꓡꓱ ꓟꓲ ꓕꓲ ꓧꓪꓹ ꓣꓱꓽ ꓠꓬ ꓢꓴ ꓡꓰ ꓟꓴꓽ ꓗꓪ ꓖꓪ ꓟꓸ ꓖꓶ ꓡ ꓥꓪ ꓐꓰ ꓣꓳ ꓡꓰ ꓠꓲ ꓠꓲꓹ ꓟ ꓢ ꓡꓰ ꓓꓴ ꓖꓳ ꓙꓳ ꓟꓽ ꓥ꓿ ꓟꓴꓽ ꓗꓪ ꓕꓲ ꓟ ꓖꓶ ꓣꓱꓽ ꓔꓯ ꓬꓲꓻ ꓙꓬ ꓓꓴ ꓮꓽ ꓘꓶꓸ ꓙꓳ ꓠꓲ ꓗꓳ ꓡꓳ ꓡ ꓟ ꓗꓪ ꓥꓪ ꓛꓳ ꓘꓳ ꓗꓪ ꓥꓪ ꓖꓳ ꓐ ꓗꓪ ꓕꓲ ꓧꓪꓹ ꓛꓲ ꓪ ꓔ ꓘꓰꓸ ꓡꓰ ꓗꓪ ꓮ ꓡꓯ ꓮꓽ ꓢ ꓟ ꓕꓲ ꓣꓳ ꓠꓬ ꓬꓲ ꓦ ꓡꓱ ꓡ ꓐꓷ꓿ ꓬꓲ ꓢꓲ ꓒꓽ ꓠꓬ ꓦ ꓠꓽ ꓦ ꓡꓱ ꓬꓲ ꓮꓽ ꓫꓵ ꓠꓲ ꓠꓵ ꓧꓪ ꓓꓽ ꓟ ꓥ꓿ ꓬꓲ ꓢꓲ ꓒꓽ ꓠꓲ ꓦ ꓡꓱ ꓢꓴ ꓮ ꓡꓯ ꓬꓲ ꓢꓲ ꓟ ꓠꓬ ꓬꓲ ꓮꓽ ꓫꓵ ꓢꓷꓸ ꓢꓷꓸ ꓧꓪ ꓠꓯ ꓪꓴꓸ ꓡꓯ ꓟꓲ ꓕꓲ ꓠꓬꓲ ꓙꓳˍ ꓠꓬ ꓘꓵꓽ ꓢꓲ ꓟꓽ ꓟꓴꓽ ꓖꓪ ꓟ ꓟꓬ ꓟꓽ ꓞꓲ ꓗꓹ ꓛꓲ ꓫꓵꓽ ꓟꓴꓽ ꓖꓪ ꓒꓴ ꓡꓯ ꓬꓲ ꓑ ꓙꓳ ꓙꓳ꓾ ꓬꓲ ꓑ ꓙꓳ ꓡꓰ ꓬꓲ ꓠꓲꓹ ꓟ ꓗꓪ ꓗꓸ ꓬꓲꓼ ꓡꓰ ꓙꓳ꓿ ꓖꓳ ꓗꓸ ꓠꓯ ꓠꓬ ꓬꓲ ꓖꓶ ꓦ ꓡꓱ ꓢꓴ ꓒꓬꓱꓼ ꓡ ꓕꓱ ꓡꓱ ꓐꓯˍ꓿ ꓮꓽ ꓟꓬꓹ ꓧꓪ ꓕꓯ ꓫꓱꓸ ꓖꓶ ꓢꓯꓼ ꓗꓪ ꓐꓰ ꓣꓳ ꓠꓲꓹ ꓟ ꓔꓯ ꓡꓵꓹ ꓔꓴ ꓖꓶˍ ꓟ ꓟꓲ ꓙꓳˍ ꓥ꓿ ꓡ ꓞꓳ ꓕꓲ ꓐꓱ ꓮ ꓡꓲ ꓐꓯˍ꓾ ꓰ ꓟꓴꓽ ꓖꓪ ꓠꓬ ꓬꓲ ꓪꓽ ꓬꓲꓼ ꓢ ꓡꓯ ꓪꓴꓽ ꓛꓬ ꓬꓲꓼ ꓢ ꓐꓯ ꓞꓳ ꓐꓱ ꓕꓲ ꓓꓵꓽ ꓙꓽ ꓥꓪ ꓚꓲ ꓛꓬ ꓐꓱ ꓶ ꓠꓽ ꓠꓲ ꓟꓴꓽ ꓖꓪ ꓕꓲ ꓟ ꓗꓪ ꓣꓳ ꓠꓲꓹ ꓟ ꓠꓯꓸꓼ ꓗꓪ ꓗꓹ ꓛꓲ ꓓꓴ ꓣꓳ ꓔꓯ ꓦ ꓗꓪ ꓡꓵꓹ ꓔꓴ ꓖꓶ ꓓꓴ ꓥꓳ꓿ ꓥ ꓤ ꓖꓴ ꓡꓯꓸ ꓤ ꓟꓶ ꓡꓯꓸ ꓐꓰ ꓠꓬ ꓕꓲ ꓧꓪꓹ ꓧꓪ ꓮꓲ-ꓩꓴ-ꓟꓷ-ꓫꓵ ꓔꓯꓹ ꓤ ꓦ-ꓡꓲ-ꓡꓴ-ꓬ ꓡꓰ ꓢꓯꓼ ꓢꓴ ꓡꓰ ꓮꓽ ꓘꓶꓸ ꓙꓳ ꓤ ꓐꓯ ꓮꓲ-ꓩꓴ-ꓟꓷ-ꓫꓵ ꓟ ꓔꓯꓹ ꓤ ꓮꓸ ꓫꓵ ꓐꓴ ꓓꓴ ꓠꓲꓹ ꓟ ꓠꓯꓸꓼ ꓗꓪ ꓐꓰ ꓪꓴ-ꓢ ꓡꓰ ꓫꓱꓸ ꓖꓶˍ ꓟ ꓕꓱ ꓟ ꓠꓬ ꓮ ꓟꓬ ꓟꓽ ꓞꓲ ꓠꓲꓹ ꓘꓪ ꓫꓵ ꓓꓴ ꓥ꓿ ꓖꓳ ꓡꓱ ꓠꓬꓲ ꓘꓴ ꓜꓲ ꓞꓳ ꓕꓲ ꓟ ꓟ ꓗꓪ ꓠꓬ ꓢꓴ ꓐꓯˍ ꓟ ꓡꓰ ꓫꓱꓸ ꓖꓶ ꓟꓴꓽ ꓖꓪ ꓢꓯꓼ ꓗꓪ ꓐꓰ ꓟꓽ ꓥ꓿ ꓬꓲ ꓪꓽ ꓘꓴ ꓜꓲ ꓞꓳ ꓔꓯ ꓕꓱ ꓡꓱ ꓦ ꓗꓪ ꓠꓲꓹ ꓡꓱ ꓡ ꓟ ꓧꓳꓽ ꓐ ꓡ ꓟ ꓟꓲ ꓙꓳˍ ꓥ꓿ ꓘꓴ ꓜꓲ ꓞꓳ ꓝꓮꓲ ꓕꓲ ꓟ ꓗꓪ ꓠꓬ ꓟꓸ ꓟꓲ ꓚ ꓟ ꓥ꓿ ꓟꓸ ꓟꓲ ꓚ ꓟ ꓑꓶꓸ ꓓꓴ ꓘꓴ ꓜꓲ ꓞꓳ ꓔꓯ ꓠꓲꓹ ꓟ ꓗꓪ ꓗꓸ ꓬꓲꓼ ꓡꓰ ꓘꓴ ꓜꓲ ꓞꓳ ꓔꓯ ꓮ ꓡꓲ ꓡꓱ ꓢꓴ ꓖꓶ ꓢꓲ ꓟꓸ ꓒ ꓟ ꓟꓸ ꓟꓲ ꓚ ꓟ ꓗꓪ ꓐꓰ ꓘꓴ ꓜꓲ ꓞꓳ ꓔꓯ ꓧꓪꓸ ꓛꓲ ꓡ ꓢꓲ ꓠꓲ ꓘꓴ ꓜꓲ ꓞꓳ ꓖꓳ ꓟ ꓠꓬ ꓟꓸ ꓟꓲ ꓗꓪ ꓐꓰ ꓢꓯꓼ ꓖꓶ ꓢꓲ ꓠꓲ ꓕꓱ ꓡꓱ ꓐꓰ ꓘꓴ ꓜꓲ ꓞꓳ ꓢꓯꓼ ꓙꓳ ꓡ ꓟ ꓟꓲ ꓙꓳˍ꓿ ꓗꓳ ꓡ ꓡ ꓟ ꓕꓲ ꓔꓴ ꓗꓳꓸ ꓦꓬꓼ ꓡ ꓬꓲ ꓪꓴꓸ ꓕꓲ ꓕꓳ ꓗꓪ ꓐꓲ-ꓖꓷ-ꓦꓯ ꓐꓱ ꓫꓵꓽ ꓧꓪꓽ ꓒꓴ ꓒ ꓟꓸ ꓒ ꓕꓲ ꓣꓳ ꓠꓬꓲꓸ ꓟꓲ ꓟꓲ ꓠꓯ ꓗꓪ ꓟꓽ ꓢꓲ ꓢꓴ ꓡ ꓘꓶꓸ ꓟꓽ ꓙꓳ꓿ ꓬꓲ ꓠꓬ ꓥꓳꓽ ꓫꓵꓽ ꓫꓸ ꓕꓱ ꓟ ꓖꓶ ꓬꓲ ꓟꓽ ꓬꓰ꓿ ꓟꓽ ꓓ ꓟꓽ ꓢ ꓖꓶ ꓟꓸ ꓟꓲ ꓠꓯꓸ ꓠꓯꓸ ꓒꓶꓸ ꓫꓵꓽ ꓖꓶ ꓬꓲ ꓟꓽ ꓬꓰ꓿ ꓬꓲ ꓠꓬ ꓢ ꓢ ꓡꓰ ꓒꓶꓸ ꓐꓰ ꓬꓲ ꓗꓪ ꓐꓰ ꓟꓸ ꓖꓶ ꓟ ꓐꓯ ꓘꓶꓽ ꓕꓱ ꓟ ꓠꓬꓲ ꓞꓳ ꓪꓽ ꓠꓲꓹ ꓟ ꓔꓯ ꓗꓸ ꓬꓰ ꓡꓰ ꓢꓲ ꓠꓲ ꓪꓽ ꓘꓴ ꓢꓲ ꓟꓬ ꓙꓳ ꓐꓯ ꓕꓲ ꓗꓪ ꓠꓽ ꓪꓵꓽ ꓡꓲ ꓪꓵꓽ ꓖꓴ ꓟꓽ ꓓ꓿ ꓪꓴ-ꓢ ꓔꓯ ꓪꓽ ꓘꓴ ꓢꓲ ꓪꓴ-ꓢ ꓠꓯꓸꓼ ꓗꓪ ꓒꓳꓹ ꓬꓲꓼ ꓡ ꓢꓴ ꓡꓰ ꓐꓯ ꓖꓴ ꓟꓽ ꓓ꓿ ꓥꓪ ꓚꓲ ꓚ ꓠꓬꓲ ꓕꓯ ꓠꓬꓲ ꓗꓴꓸ ꓞꓲ ꓥꓪꓽ ꓗꓴꓷꓼ ꓗꓪ ꓛꓲ ꓛꓲ ꓶꓼ ꓓꓳ ꓫꓱꓹ ꓓꓳ ꓕꓱ ꓟ ꓟꓸ ꓑꓰ ꓢꓲ ꓠꓲ ꓦ ꓗꓪ ꓚꓬꓴ ꓟꓶ ꓢꓴ ꓡꓰ ꓐꓯ ꓖꓴ ꓟꓽ ꓓ ꓗꓷ ꓡꓰꓳ꓿ ꓕꓱ ꓟ ꓠꓬ ꓫꓵꓽ ꓐꓴ ꓓꓳ ꓪꓴ-ꓢ ꓐꓯ ꓘꓶꓽ ꓬꓲ ꓪꓽ ꓠꓲꓹ ꓟ ꓠꓯꓸꓼ ꓗꓪ ꓗꓹ ꓬꓲꓼ ꓡꓰ ꓟ ꓑꓶꓸ ꓓꓴ ꓥꓳ꓿ ꓖꓳ ꓡꓱ ꓠꓬꓲ ꓘꓴ ꓜꓲ ꓞꓳ ꓕꓲ ꓟ ꓟ ꓗꓪ ꓠꓬ ꓟꓸ ꓟꓲ ꓗꓪ ꓐꓰ ꓢꓯꓼ ꓖꓶ ꓟ ꓑꓶꓸ ꓓꓴ ꓘꓴ ꓜꓲ ꓞꓳ ꓔꓯ ꓠꓲꓹ ꓟ ꓗꓪ ꓧꓪꓸ ꓛꓲ ꓡ ꓢꓲ ꓠꓲ ꓘꓴ ꓜꓲ ꓞꓳ ꓕꓱ ꓡꓱ ꓢꓯꓼ ꓙꓳ ꓡ ꓟ ꓙꓳ꓿ ꓘꓴ ꓜꓲ ꓞꓳ ꓔꓯ ꓕꓲ ꓟ ꓟ ꓗꓪ ꓠꓬ ꓪꓽ ꓘꓴ ꓟ ꓗꓪ ꓠꓲꓹ ꓡꓱ ꓥ꓾ ꓪꓽ ꓘꓴ ꓟ ꓗꓪ ꓟꓬ ꓟꓽ ꓞꓲ ꓠꓲꓹ ꓡꓱ꓾ ꓜꓽ ꓓꓴ ꓚꓲꓸ ꓕꓲ ꓠꓽ ꓗꓪ ꓜꓽ ꓓꓴ ꓕꓲ ꓠꓽ ꓚꓲꓸ ꓢꓲ ꓪꓽ ꓘꓴ꓾ ꓕꓲ ꓠꓬꓲ ꓚꓲꓸ ꓢꓲ ꓪꓽ ꓘꓴ꓾ ꓕꓱ ꓡꓱ ꓫꓵꓽ ꓘꓴ ꓜꓲ ꓞꓳ ꓥ ꓟꓲ ꓦ ꓗꓪ ꓬꓲ ꓪꓽ ꓔꓯ ꓫꓬꓹ ꓦꓵ ꓡ ꓝꓲˍ ꓟ ꓟꓲ ꓕꓱ ꓡꓱ ꓙꓳˍ ꓐꓷ꓿ ꓘꓴ ꓜꓲ ꓞꓳ ꓕꓲ ꓟ ꓡꓰ ꓕꓲ ꓟ ꓥ ꓟꓲ ꓢꓯꓼ ꓙꓳˍ ꓟ ꓘꓶꓽ ꓟꓽ ꓫꓱˍ ꓟꓲ ꓬꓲ ꓔꓶ ꓙꓱꓽ ꓓꓽ ꓟ ꓠꓬꓲ ꓘꓴ ꓜꓲ ꓞꓳ ꓕꓱ ꓟ ꓪꓴꓽ ꓡ ꓠꓹ ꓟ ꓐꓱ ꓟꓽ ꓙꓳ ꓟꓽ ꓓ ꓟ ꓥꓳ ꓥ꓿ ꓮ ꓡꓲ ꓐꓯ ꓠꓬ ꓬꓲ ꓪꓽ ꓠꓬ ꓜꓽ ꓓꓴ ꓚꓲꓸ ꓢꓲ ꓪꓽ ꓘꓴ ꓟ ꓗꓪ ꓐꓰ ꓘꓴ ꓜꓲ ꓞꓳ ꓐꓰ ꓪꓽ ꓘꓴ ꓙ꓾ ꓠꓻ ꓢꓴ ꓐꓰ ꓪꓽ ꓘꓴ ꓙ꓾ ꓥ ꓠꓬꓲ ꓕꓲ ꓟꓵꓽ ꓟꓵꓽ ꓗꓪ ꓫꓸ ꓤ ꓟꓶ ꓤ ꓢꓴ ꓐꓰ ꓪꓽ ꓘꓴ ꓙ꓾ ꓕꓱ ꓡꓱ ꓬꓰˍ ꓟ ꓗꓪ ꓐꓰ ꓬꓲ ꓪꓽ ꓘꓴ ꓜꓲ ꓞꓳ ꓔꓯ ꓪꓽ ꓘꓴˍ ꓟ ꓗꓪ ꓐꓰ ꓕꓱ ꓡꓱ ꓢꓯꓼ ꓙꓳ ꓡ ꓝꓲˍ꓿ ꓘꓴ ꓜꓲ ꓞꓳ ꓕꓲ ꓟ ꓗꓪ ꓠꓽ ꓬꓲ ꓪꓽ ꓛꓲ ꓝꓲꓸ ꓖꓶ ꓓꓴ ꓬꓲ ꓔꓶꓸ ꓡꓰ ꓔꓶꓸ ꓡꓰ ꓕꓱ ꓡꓱ ꓬꓰ ꓪꓴꓸ ꓫꓵꓽ ꓖꓶ ꓙꓳˍ ꓥ꓿ ꓮ ꓡꓲ ꓐꓰ ꓠꓬꓲ ꓪꓽ ꓘꓴˍ ꓟ ꓗꓪ ꓐꓰ ꓬꓲ ꓪꓽ ꓔꓯ ꓦ ꓗꓪ ꓕꓱ ꓡꓱ ꓢꓯꓼ ꓙꓳ ꓡ ꓝꓲˍ ꓟ ꓟꓲ ꓙꓳˍ ꓥ꓿ ꓖꓳ ꓡꓱ ꓠꓬꓲ ꓮ ꓡꓲ ꓐꓰ ꓫꓱꓸ ꓖꓶ ꓟꓴꓽ ꓖꓪꓽ ꓖꓪ ꓢꓲ ꓘꓴ ꓜꓲ ꓞꓳ ꓔꓯ ꓢꓯꓼ ꓙꓳ ꓡ ꓝꓲˍ ꓟꓲ ꓝꓮꓲ ꓠꓬ ꓟꓸ ꓟꓲ ꓚ ꓢꓲ ꓥ ꓠꓬꓲ ꓪꓽ ꓘꓴˍ ꓟ ꓗꓪ ꓐꓰ ꓢꓯꓼ ꓙꓳ ꓡ ꓝꓲˍ ꓟꓲ ꓘꓴ ꓜꓲ ꓞꓳ ꓕꓲ ꓣꓳ ꓡꓰ ꓕꓲ ꓣꓳ ꓠꓬ ꓢꓯꓼ ꓙꓳ ꓡ ꓠꓹ ꓟ ꓐꓱ ꓬꓲ ꓔꓶ ꓙꓱꓽ ꓓꓽ ꓟ ꓥꓳ꓿ ꓖꓳ ꓡꓱ ꓠꓬꓲ ꓕꓱ ꓡꓱ ꓫꓵꓽ ꓥ ꓟꓲ ꓣꓳ ꓠꓯꓸꓼ ꓗꓪ ꓮ ꓡꓲ ꓕꓲ ꓟ ꓥ ꓒꓲꓼ ꓟꓽ ꓓ ꓪ ꓫꓵꓽ ꓥꓳ꓿ ꓪꓽ ꓟꓲ ꓘꓴ ꓠ ꓗꓹ ꓟꓸ ꓟꓲˍ ꓟꓲ ꓚ ꓠ ꓔ ꓫꓱ ꓪ ꓮ ꓡꓲ ꓐꓯ ꓫꓱꓸ ꓖꓶˍ ꓟ ꓟꓴꓽ ꓖꓪꓽ ꓥ ꓟꓲ ꓣꓳ ꓬꓲ ꓙꓲꓽ ꓙꓳˍ꓿ ꓖꓳ ꓡꓱ ꓠꓬꓲ ꓣꓳ ꓘꓴ ꓜꓲ ꓞꓳ ꓐꓴ ꓥ ꓟꓲ ꓮꓽ ꓠꓱ ꓗꓪ ꓟ ꓘꓴ ꓜꓲ ꓞꓳ ꓐꓴ ꓬꓲ ꓪꓽ ꓕꓲ ꓠꓲꓹ ꓕꓲ ꓪꓽ ꓬꓰˍ ꓟ ꓡꓰ ꓐꓰ ꓠꓬꓲꓸ ꓟꓲ ꓣꓳ ꓘꓴ ꓜꓲ ꓞꓳ ꓗꓪ ꓧꓳꓹ ꓟꓳ ꓢꓴ ꓥ ꓟꓲ ꓡꓯꓼ ꓫꓵ ꓗꓪ ꓙꓱꓽ ꓧꓳ꓿ ꓡꓯꓼ ꓫꓵ ꓮ ꓡꓲ ꓡꓰ ꓐꓯ ꓟꓲꓽ ꓑꓶꓸ ꓟꓽ ꓙꓳ ꓡꓯꓼ ꓫꓵ ꓬꓲ ꓚꓱꓹ ꓡꓯꓼ ꓫꓵ ꓗꓪ ꓙꓱꓽ ꓧꓳ꓿ ꓮꓲ ꓓꓲ ꓟ ꓮꓸ ꓫꓵ ꓗꓪ ꓙꓱꓽ ꓧꓳ꓿ ꓪꓴꓽ ꓡ ꓠꓹ ꓟ ꓣꓳ ꓮ ꓡꓲ ꓠꓹ ꓔ ꓐꓯ ꓟ ꓣꓳ ꓘꓴ ꓜꓲ ꓞꓳ ꓠꓯꓸꓼ ꓗꓪ ꓟꓲ ꓗꓪ ꓙꓱꓽ ꓡꓯꓽ ꓘꓳ ꓟ ꓘꓶꓻ ꓣꓴ ꓪ꓿ ꓖꓳ ꓡꓱ ꓖꓪ ꓙꓱ ꓢꓲ ꓪꓴ-ꓢ ꓠꓲ ꓖꓶ ꓣꓳ ꓔꓯ ꓟꓲꓽ ꓑꓶꓸ ꓟꓳꓸ ꓖꓶ ꓡ ꓠꓯ ꓠꓴ ꓡꓰ ꓢꓲ ꓡꓰ ꓥ ꓡꓰ ꓢꓲ ꓡꓰ ꓔꓯ ꓔꓯ ꓪꓴ-ꓢ ꓟꓲ ꓠꓹ ꓟ ꓬꓲ ꓑꓶꓸ ꓣꓳ ꓟꓽ ꓓꓳ ꓡ꓿ ꓖꓳ ꓡꓱ ꓠꓬꓲ ꓡꓯꓼ ꓫꓵ ꓘꓴ ꓜꓲ ꓞꓳ ꓗꓪ ꓧꓳꓽ ꓪꓴꓸ ꓟꓳꓻ ꓢꓴ ꓥ ꓟꓲ ꓡꓯꓼ ꓫꓵ ꓖꓪ ꓙꓱ ꓧꓳ ꓡꓯꓼ ꓫꓵ ꓕꓲ ꓠꓲꓹ ꓕꓲ ꓪꓺꓼ ꓬꓲ ꓕꓱ ꓡꓱ ꓬꓰˍ ꓟ ꓗꓪ ꓐꓰ ꓘꓴ ꓜꓲ ꓞꓳ ꓪꓴꓽ ꓡ ꓓꓻ ꓪꓳ ꓫꓵꓽ ꓙꓳˍ ꓥ꓿ ꓖꓳ ꓠꓲꓹ ꓠꓹ ꓟ ꓬꓲꓼ ꓤ ꓠꓬꓲ ꓤ ꓐꓴ ꓠꓬꓲꓸ ꓟꓲ ꓕꓱ ꓕꓲ ꓙꓵꓹ ꓗꓪ ꓣꓳꓽ ꓢꓳ ꓗꓷˍ ꓟ ꓠꓬ ꓕꓲ ꓪꓺꓼ ꓜꓲ ꓡꓯꓽ ꓘꓳˍ ꓟ ꓬꓲ ꓙꓲ ꓖꓴ ꓔꓯ ꓟꓳꓸ ꓣꓳ ꓐꓯ ꓗꓷ ꓪ꓿ ꓬꓲ ꓪꓴꓸ ꓕꓲ ꓘꓶꓽ ꓗꓪ ꓠꓬ ꓕꓲ ꓪꓺꓼ ꓜꓲ ꓡꓯꓽ ꓘꓳˍ ꓟ ꓠꓬ ꓢꓯꓼ ꓖꓶ ꓡꓯꓽ ꓘꓳˍ ꓟ꓿ ꓖꓳ ꓡꓱ ꓠꓬꓲ ꓢꓯꓼ ꓖꓶ ꓡꓯꓽ ꓘꓳˍ ꓟ ꓟꓲ ꓣꓳ ꓗꓳ ꓡꓳ ꓠꓯꓸꓼ ꓗꓪ ꓮꓽ ꓘꓶꓸ ꓣꓳ ꓬꓰ ꓖꓳ ꓟ ꓐꓴ ꓓꓴ ꓣꓳ ꓠꓬ ꓢꓯꓼ ꓖꓶ ꓡꓯꓽ ꓘꓳ ꓢꓲ ꓕꓲ ꓠꓲꓹ ꓕꓲ ꓪꓺꓼ ꓬꓲꓼ ꓠꓽ ꓗꓹ ꓮꓸ ꓫꓵ ꓐꓴ ꓓꓴ ꓢꓲ ꓒꓽ ꓦꓬꓼ ꓠꓬꓲ ꓠꓶꓽ ꓡꓳ ꓐꓯˍ꓿ ꓠꓬꓲ ꓘꓶꓻ ꓕꓲ ꓘꓶꓻ ꓗꓪ ꓠꓬ ꓣꓳ ꓕꓲ ꓪꓺꓼ ꓜꓲꓼˍ ꓟ ꓠꓬ ꓕꓲ ꓠꓲꓹ ꓕꓲ ꓪꓺꓼ ꓟ ꓠꓲꓹ ꓟ ꓣꓳ ꓠꓯꓸꓼ ꓗꓪ ꓠꓲꓹ ꓟ ꓕꓲ ꓢꓶꓽ ꓒꓬꓱꓼ ꓡ ꓠꓹ ꓟ ꓐꓱ ꓥꓳ ꓥ꓿ ꓠꓲꓹ ꓟ ꓕꓲ ꓢꓶꓽ ꓒꓬꓱꓼ ꓡ ꓟ ꓠꓬ ꓡꓰ ꓗꓪ ꓐꓰ ꓥ꓾ ꓙꓲ ꓠꓲꓹ ꓗꓪ ꓐꓰ ꓒꓬꓱꓼ ꓡ ꓥ꓾ ꓠꓵ ꓠꓲꓹ ꓗꓪ ꓐꓰ ꓒꓬꓱꓼ ꓡ ꓥ꓾ ꓥꓳ ꓡꓳꓸ ꓓꓴ ꓙꓳˍ ꓟ ꓗꓪ ꓐꓰ ꓒꓬꓱꓼ ꓡ ꓥ꓿ ꓖꓳ ꓡꓱ ꓠꓬꓲ ꓣꓳ ꓠꓯꓸꓼ ꓗꓪ ꓕꓲ ꓠꓲꓹ ꓕꓲ ꓪꓺꓼ ꓟ ꓠꓲꓹ ꓟ ꓙꓳˍ ꓕꓯ ꓮꓽ ꓠꓱ ꓗꓪ ꓟ 50 ꓠꓬꓲ ꓟ ꓗꓪ ꓘꓴ ꓜꓲ ꓞꓳ ꓐꓴ ꓬꓲ ꓪꓽ ꓢꓯꓼ ꓙꓳˍ ꓟ ꓡꓰ ꓐꓰ ꓣꓳ ꓠꓯꓸꓼ ꓗꓪ ꓟꓲ ꓕꓲ ꓠꓲꓹ ꓕꓲ ꓪꓺꓼ ꓟ ꓙꓳˍ ꓕꓯ ꓠꓽ ꓮꓸ ꓫꓵ ꓗꓪ ꓟꓲ ꓒꓬꓱꓼ ꓡ ꓢꓲ ꓣꓳ ꓬꓰˍ ꓟ ꓙꓲꓽ ꓗꓪ ꓐꓰ ꓪꓴ-ꓢ ꓟꓲ ꓓꓳ ꓓꓳ ꓡ ꓥ꓿ ꓖꓳ ꓡꓱ ꓠꓬꓲ ꓣꓳ ꓠꓯꓸꓼ ꓗꓪ ꓕꓲ ꓠꓲꓹ ꓕꓲ ꓪꓺꓼ ꓜꓲ ꓡꓯꓽ ꓘꓳˍ ꓟ ꓠꓬ ꓮ ꓕꓯˍ ꓟꓲ ꓕꓽ ꓠꓽ ꓗꓷ ꓢꓲ ꓡꓯ꓿ ꓮ ꓕꓯˍ ꓟꓲ ꓣꓳ ꓠꓯꓸꓼ ꓗꓪ ꓪꓽ ꓡꓯꓽ ꓘꓳˍ ꓟ ꓟꓲ ꓧꓶꓹ ꓑ ꓡꓯꓽ ꓘꓳˍ ꓟ ꓣꓱꓽ ꓙ ꓡꓯꓽ ꓘꓳˍ ꓟ ꓗꓪ ꓪꓴꓽ ꓡ ꓝꓲ ꓡꓯ ꓐꓰ ꓢꓯꓼ ꓖꓶ ꓓꓴ ꓟꓸ ꓟꓲ ꓕꓲ ꓖ ꓕꓲ ꓘꓶꓽ ꓢꓪꓸ ꓟ ꓬꓲ ꓕꓲ ꓗꓪ ꓛꓲ ꓥꓳ꓿ ꓪꓽ ꓘꓴˍ ꓥꓳ꓿ ꓐꓹ ꓐ ꓪꓴ-ꓢ ꓠꓬꓲꓸ ꓟꓲ ꓠꓴ ꓐꓯ ꓘꓶꓽ ꓕꓲ ꓖ ꓕꓲ ꓖꓶ ꓤ ꓢꓳ ꓗꓷˍ ꓡꓳ꓿ ꓢꓳ ꓟꓶˍ ꓟ ꓠꓬꓲ ꓥꓪ ꓠꓴꓽ ꓠꓯꓸꓼ ꓗꓪ ꓦ ꓗꓪ ꓪꓴꓽ ꓡ ꓓꓴ ꓒꓬꓱꓼ ꓡ ꓝꓲ꓿ ꓮꓽ ꓠꓱ ꓗꓪ ꓟ ꓡ ꓞꓳ ꓐꓴ ꓬꓲ ꓪꓽ ꓕꓲ ꓠꓲꓹ ꓕꓲ ꓪꓺꓼ ꓜꓲ ꓡꓯꓽ ꓘꓳˍ ꓟ꓾ ꓕꓲ ꓠꓲꓹ ꓕꓲ ꓪꓺꓼ ꓧꓳꓹ ꓡꓯꓽ ꓘꓳˍ ꓟ꓾ ꓘꓶꓸ ꓖꓶ ꓡꓯꓽ ꓘꓳˍ ꓟ ꓟꓸ ꓟꓲ ꓢꓴˍ ꓟ ꓪꓽ ꓘꓴˍ ꓟ ꓕꓱ ꓟ ꓠꓬꓲ ꓦꓲ ꓚꓰ ꓓꓽ ꓟ ꓥ ꓟ ꓡꓰ ꓐꓰ ꓠꓬꓲꓸ ꓟꓲ ꓥꓪ ꓠꓴ ꓕꓲ ꓣꓳ ꓡꓰ ꓕꓲ ꓣꓳ ꓥ ꓟꓲ ꓠꓴ ꓘꓴ ꓜꓲ ꓞꓳ ꓐꓴ ꓪꓴꓽ ꓡ ꓠꓹ ꓟ ꓕꓱ ꓡꓱ ꓫꓵꓽ ꓠꓬ ꓟꓽ ꓙꓳ ꓟꓽ ꓓ ꓟ ꓥ ꓡꓳ ꓐꓰ ꓟꓸ ꓟꓲ ꓗꓪ ꓐꓰ ꓥꓪ ꓠꓴ ꓐꓱ ꓶ ꓢꓯꓼ ꓪꓽ ꓒꓬꓱꓼ ꓡ ꓢꓲ ꓥꓪ ꓠꓴ ꓥ ꓟꓲ ꓡꓯꓼ ꓫꓵ ꓕꓱ ꓟ ꓢꓲ ꓟꓽ ꓞꓲ ꓠꓴ ꓔꓯ ꓣꓱꓽ ꓙ ꓗꓴꓸ ꓢꓴ ꓠꓴ ꓔꓯ ꓠꓲꓹ ꓠꓵ ꓗꓴꓸ ꓢꓴ ꓕꓲ ꓠꓲꓹ ꓕꓲ ꓪꓺꓼ ꓟ ꓠꓲꓹ ꓟ ꓪ ꓜꓲ ꓦꓲ ꓕꓶꓻ ꓡꓰˍ ꓟ ꓠꓴ ꓘꓴ ꓜꓲ ꓞꓳ ꓐꓴ ꓒꓬꓱꓼ ꓡ ꓝꓲ ꓡꓯ ꓐꓰ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿